ꓙꓲ-ꓢꓴ ꓧꓪ ꓧꓪ꓿ ꓪꓴ-ꓢ ꓣꓱꓽ ꓛꓰ ꓔꓯ ꓢꓸ ꓟꓳ ꓥ꓿ ꓠꓬꓲ ꓟꓲ ꓮ ꓣꓳ ꓐꓳ ꓠꓬꓲ ꓘꓳ ꓣꓴ ꓞꓳ ꓗꓪ ꓟꓽ ꓛꓲ ꓡ ꓟ ꓥ ꓟꓲ ꓔꓲ ꓟꓶ ꓤ ꓠꓬ ꓙꓳ ꓥ꓿ ꓮ ꓠꓬꓲ ꓘꓶꓸ ꓕꓯ ꓠꓬ ꓮꓽ ꓟꓬꓹ ꓧꓪ ꓠꓬ ꓑꓰ ꓡꓳ ꓐꓰ ꓥ꓿ ꓮ ꓕꓯ ꓠꓬ ꓪꓴ-ꓢ ꓐꓯ ꓘꓶ ꓟꓽ ꓚ ꓧꓶꓸ ꓕꓯ ꓡꓰ ꓥ꓿ ꓔꓲ ꓤ ꓕꓱ ꓡꓰ ꓢꓲ ꓙ ꓟꓳ ꓙ ꓠꓲꓹ ꓫꓵˍ ꓟ ꓙꓳ꓿ ꓮꓸ ꓫꓵ ꓥ ꓐꓯ ꓕꓯ ꓠꓬ ꓟꓶ ꓥꓪ ꓔꓯ ꓠꓬ ꓡꓲ-ꓢꓴ ꓟꓬꓱꓺ ꓥꓪ ꓚꓳꓸ ꓠꓬ ꓬꓰ ꓡꓰ ꓪꓴꓽ ꓕꓲ ꓐꓯ ꓥꓪ ꓥ꓿ ꓖꓴ ꓬꓰ ꓡꓰ ꓪꓴꓽ ꓕꓲ ꓐꓯ꓿ ꓖꓶ ꓟꓲ ꓡꓳꓽ ꓟꓲ ꓒꓱꓹ ꓘꓪ ꓑꓰ ꓡꓰ ꓥꓪ ꓐꓯ ꓠꓬ ꓬꓰ ꓡꓰ ꓐꓯ ꓟ ꓥ꓿ ꓟꓯꓼ ꓕꓯ ꓢꓯꓸ ꓠꓬꓲ ꓢꓯꓼ ꓡꓰ ꓕꓲ ꓘꓪ ꓥ꓿ ꓮ ꓕꓯ ꓠꓬ ꓖꓶ ꓡꓰ ꓥ ꓟꓲ ꓣꓳ ꓡꓳꓽ ꓟꓲ ꓬꓲ ꓐꓽ ꓪ ꓥꓪ ꓐꓯ ꓠꓬ ꓖꓳ ꓡꓱ ꓟꓽ ꓥ ꓧꓳꓽ ꓥ꓿ ꓡꓳꓽ ꓟꓲ ꓬꓲ ꓐꓽ ꓪ ꓥꓪ ꓐꓯ ꓠꓬ ꓮ ꓡꓲ ꓐꓰ ꓕꓲ ꓡꓰ ꓘꓪ ꓫꓵꓽ ꓥ꓿ ꓖꓳ ꓡꓱ ꓠꓬ ꓣꓳ ꓡꓲ-ꓢꓴ ꓐꓴ ꓕꓲ ꓐꓱ ꓠꓬ ꓟꓽ ꓢꓲ ꓟ ꓑꓳꓸ ꓓꓴ ꓟꓸ ꓒ ꓠꓴ ꓟꓬꓱ ꓟ ꓮ ꓟꓬ ꓫꓵꓽ ꓙꓳˍ ꓥ ꓕꓲ ꓠ ꓠꓬꓲ ꓡ ꓥ꓿ ꓮ ꓟꓬ ꓫꓵꓽ ꓠꓬ ꓟꓽ ꓙꓳ ꓥ꓿ ꓮ ꓖꓳ ꓠꓬ ꓪꓴ-ꓢ ꓔꓯ ꓢꓸ ꓟꓳ ꓐꓯ ꓥ꓿ ꓮ ꓠꓱ ꓥꓳ ꓠꓴ ꓕ ꓕꓯ ꓟꓬꓱꓽ ꓔꓯ ꓟꓳ ꓣꓳ ꓕꓲ ꓘꓯꓸ ꓪ ꓥ꓿ ꓘꓯꓸ ꓪ ꓥ ꓟꓲ ꓦꓲ ꓘꓳꓼ ꓐꓶꓽ ꓞꓲ ꓠꓬ ꓔꓬ ꓪꓳ ꓥ꓿ ꓟꓯꓸ ꓢꓳ ꓟꓯꓸ ꓢꓳ ꓪ ꓢꓴ ꓠꓬꓲ ꓠꓴ ꓣꓳ ꓳ ꓒ ꓪ ꓙꓬ ꓟ ꓙ ꓖꓴ ꓪ ꓕꓲ ꓐꓰ ꓢꓴ ꓠꓬ ꓢꓲ ꓥꓳ ꓥ꓿ ꓠꓱ ꓔꓳ ꓪ ꓦꓲ ꓘꓳꓼ ꓐꓶꓽ ꓔꓬ ꓶ ꓢꓲ ꓠꓬꓲ ꓗꓸ ꓠꓯꓸ ꓠꓬ ꓣꓳ ꓕ ꓡꓳꓽ ꓟꓬꓱꓽ ꓟꓬꓱꓽ ꓪ ꓟꓬꓱꓽ ꓧꓹ ꓬꓲ ꓡꓳ꓿ ꓖꓳ ꓕꓯ ꓠꓬ ꓣꓳ ꓕꓲ ꓮꓸ ꓤ ꓟꓳꓽ ꓡꓰ ꓙꓲˍ ꓟ ꓦꓬꓼ ꓠꓬꓲ ꓪ ꓥ꓿ ꓟꓬꓱꓽ ꓧꓹ ꓬꓲ ꓡꓳ ꓐꓯ ꓕꓯ ꓠꓬ ꓡ ꓞꓳ ꓮꓽ ꓟꓬꓹ ꓕꓲ ꓡꓰ ꓬꓲꓼ ꓙꓲ ꓖꓴ ꓫꓵꓽ꓿ ꓬꓲꓼ ꓙꓲ ꓖꓴ ꓠꓬ ꓣꓳ ꓧꓶ ꓟꓽ ꓬꓲꓼ ꓙꓲ ꓠꓬ ꓟꓽ ꓓꓳ꓿ ꓮꓸ ꓫꓵ ꓑꓳꓸ ꓓꓴ ꓥ ꓟꓯꓸ ꓠꓬ ꓤ ꓠꓱ ꓐꓴ ꓠꓬ ꓖꓪ ꓬꓲ ꓐꓽ ꓟꓽ ꓙꓳ ꓥ꓿ ꓡꓳꓽ ꓟꓲꓽ ꓬꓲ ꓐꓽ ꓧꓶ ꓟꓽ ꓙꓳ꓿ ꓕ ꓔꓯ ꓟꓳꓸ ꓔꓬ ꓐꓯ ꓕꓯ ꓟꓵꓽ ꓬꓲ ꓐꓽ ꓧꓶ ꓟꓽ ꓙꓳ ꓗꓷ ꓡꓰ ꓠꓬ ꓢꓸ ꓖꓶ ꓠꓬ ꓘꓶꓸ ꓬꓲꓼ ꓢ ꓓꓴ ꓙꓳˍ ꓥꓳ ꓐꓯ ꓬꓲ ꓠꓬꓲ ꓥꓳ ꓠꓴꓽ ꓧꓶ ꓕꓱ ꓡꓱ ꓗꓴꓸ ꓬꓲꓼ ꓙꓰ ꓟ ꓥ ꓫꓵꓽ ꓖꓳ ꓐꓽ ꓪ ꓥ꓿ ꓖꓳ ꓟ ꓠꓬ 2018 ꓘꓳꓼ 19 ꓘꓳꓼ ꓘꓳ ꓠꓯꓸ ꓪ ꓬꓰˍ ꓥꓳ ꓥ꓿ ꓥꓳ ꓠꓴꓽ ꓕꓱ ꓡꓱ ꓬꓲꓼ ꓙꓰ ꓠꓬ ꓖꓳ ꓕꓯ ꓠꓬ ꓣꓳ ꓑ ꓙꓽ ꓠꓬꓲ ꓒꓰ ꓥ ꓡꓰ ꓗꓲ ꓗꓳ ꓐꓯˍ ꓟ ꓪ ꓛꓲ ꓫꓵꓽ꓿ ꓮ ꓕꓯ ꓠꓬ ꓡꓰ ꓗꓲ ꓗꓳ ꓐꓯˍ ꓟ ꓪ ꓛꓲ ꓕꓯ ꓠꓬ ꓖꓳ ꓗꓪ ꓮꓽ ꓡ ꓠꓬꓲ ꓘꓳꓼ ꓞꓲ ꓔꓬ ꓪꓳ ꓥ꓿ ꓠꓬꓲ ꓘꓳꓼ ꓞꓲ ꓔꓬ ꓶ ꓕꓯ ꓠꓬ ꓖꓳ ꓔꓳ ꓪ ꓧꓶ ꓕꓲ ꓧꓪꓹ ꓑꓳ ꓡ ꓘꓳ ꓓꓴ ꓒꓱꓼ ꓡ ꓥ꓿ ꓫꓵꓽ ꓡꓯꓽ ꓘꓳ ꓟ ꓒꓱꓼ ꓡ꓿ ꓫꓵꓽ ꓡꓯꓽ ꓘꓳ ꓟ ꓒꓱꓼ ꓡ ꓕꓯ ꓠꓬ ꓥꓳ ꓠꓴꓽ ꓕꓲ ꓦꓲ ꓢꓴ ꓥ ꓟꓲ ꓖꓪ ꓡꓲ ꓛꓲ ꓡꓲ ꓐꓽ ꓪ ꓡ ꓦ ꓐ ꓕꓯ ꓟ ꓞꓲ ꓕꓱ ꓡꓱ ꓔꓷꓹ ꓛꓰꓹ ꓠ ꓗꓷ ꓡꓳ ꓥ꓿ ꓮ ꓕꓯ ꓠꓬ ꓦꓲ ꓧꓶ ꓮ ꓟꓶ ꓠꓬ ꓦꓲ ꓮ ꓟꓶ ꓠꓬ ꓪ ꓙꓲ ꓓꓳ ꓥ꓿ ꓖꓪ ꓝꓮꓲ ꓧꓪ ꓚꓱꓹ ꓬꓲꓼ ꓙꓰ ꓦꓲ ꓠꓬꓲ ꓔꓬ ꓔꓯ ꓠꓲꓹ ꓫꓵ ꓠꓬ ꓔꓯ ꓓ ꓥ ꓐꓯ ꓕꓲ ꓐꓯ ꓡ꓿ ꓖꓶ ꓟꓲ ꓙꓲ ꓐꓬ ꓡꓰ ꓖꓳ ꓥ꓿ ꓦꓲ ꓧꓶ ꓐꓬ ꓡꓰ ꓝꓮꓲ ꓠꓬ ꓡꓳꓼ ꓥ꓾ ꓝꓮꓲ ꓠꓬ ꓢꓯꓼ ꓗꓷ ꓕꓱ ꓡꓱ ꓫꓵꓽ ꓥ ꓟꓲ ꓕꓱ ꓡꓱ ꓐꓰ ꓟꓶꓽ ꓬꓰ ꓟ ꓥꓳ ꓥ꓿ ꓮ ꓕꓯ ꓠꓬ ꓦꓲ ꓫꓬꓹ ꓠꓲꓹ ꓟꓲ ꓫꓳ ꓮ ꓡꓲ ꓬꓲ ꓪꓽ ꓟꓽ ꓢꓳ ꓐꓯ ꓠꓬꓲ ꓦꓲ ꓫꓬꓹ ꓠꓹ ꓟ ꓐꓱ ꓠꓲꓹ ꓟ ꓟꓽ ꓙꓳ ꓗꓷ ꓡꓳ꓿ ꓮꓸ ꓫꓵ ꓑꓳꓸ ꓓꓴ ꓥ ꓐꓯ ꓠꓬ ꓪ ꓙꓲ ꓪ ꓫꓬꓹ ꓪ ꓙꓲ ꓪ ꓫꓬꓹ ꓥ꓿ ꓦꓲ ꓫꓬꓹ ꓩꓴ ꓡ ꓟ ꓧꓶ ꓮꓽ ꓟꓬꓹ ꓢꓲꓽ ꓙꓳ ꓥ꓿ ꓮ ꓡꓲ ꓠꓬ ꓗꓸ ꓠꓯꓸ ꓠꓬ ꓕꓲ ꓦꓲ ꓡ ꓞꓳ ꓙꓳˍ ꓟ ꓑꓶꓸ ꓓꓴ ꓤ ꓠꓱ ꓐꓴ ꓙꓳˍ ꓟ ꓑꓶꓸ ꓓꓴ ꓤ ꓠꓱ ꓐꓴ ꓥ ꓟꓲ ꓕꓳ ꓶ ꓢꓳ ꓠ ꓗꓹ ꓟ ꓑꓶꓸ ꓓꓴ ꓮ ꓡꓲ ꓥ ꓧꓶ ꓕꓯ ꓟ ꓠꓬ ꓙꓳ ꓚꓪ ꓐꓯ ꓦꓲ ꓠꓬꓲ ꓮ ꓟꓶ ꓠꓬ ꓣꓳ ꓕ ꓟꓬ ꓪꓴ ꓕꓲ ꓐꓯ ꓪ ꓥ ꓕꓲ ꓡꓰ ꓔꓬ ꓟ ꓥꓳ꓿ ꓮ ꓕꓲ ꓠꓬ ꓟꓬ ꓪꓴ ꓕꓲ ꓪ ꓑꓰ ꓡ ꓗꓸ ꓠꓯꓸ ꓥ ꓟꓲ ꓪꓴ-ꓢ ꓬꓲꓻ ꓙ ꓢꓲ ꓠꓬꓲ ꓬꓲ ꓕꓲ ꓡꓰ ꓦꓲ ꓕꓯ ꓟ ꓫꓬꓹ ꓟꓶ ꓡꓰ ꓢꓲ ꓠꓬꓲ ꓖꓳ ꓔꓳ ꓮ ꓕꓲ ꓔꓬ ꓢꓲ ꓠꓬꓲ ꓮ ꓟꓶ ꓖꓪ ꓣꓳ ꓔ ꓔꓬ ꓟ ꓘꓴ ꓓꓴ ꓞꓳ ꓠꓬ ꓠꓲꓹ ꓙꓰ-ꓠꓷ-ꓣꓷ-ꓫꓲ ꓐꓯ ꓟ ꓥ꓾ ꓟꓬꓱ-ꓢꓲ ꓔꓲ ꓐꓯ ꓟ ꓘꓴ ꓓꓴ ꓞꓳ ꓗꓪ ꓕꓲ ꓡꓰ ꓔ ꓔꓬ ꓟ ꓥꓳ꓿ ꓗꓪ ꓥꓳ ꓠꓴ ꓘꓴ ꓓꓴ ꓞꓳ ꓢꓲ ꓠꓬ ꓟꓬꓹ ꓟꓽ ꓙꓳ ꓥ ꓡ ꓠꓬꓲ ꓞꓲ ꓦꓲ ꓟꓽ ꓞꓲ ꓙꓳ ꓥꓳ꓿ ꓟꓸ ꓒ ꓞꓳ ꓒꓯꓹ ꓪꓴ ꓠꓬ ꓘꓴ ꓓꓴ ꓞꓳ ꓟꓬꓱꓽ ꓡꓳꓸ ꓒ ꓠꓬ ꓗꓷ ꓬꓰ ꓥ꓿ ꓝꓮꓲ ꓠꓬ ꓥꓳ ꓠꓴ ꓗꓪ ꓕꓲ ꓡꓰ ꓔ ꓢꓴ ꓠꓬ ꓗꓷ ꓬꓰ ꓒ ꓟꓸ ꓒ ꓶ ꓠꓬꓲ ꓪꓽ ꓙꓳ꓿ ꓮ ꓕꓯ ꓥꓪ ꓐꓰ ꓥꓪ ꓐꓯ ꓠꓬ ꓡꓲ ꓪꓽ ꓮ ꓕꓲ ꓡꓰ ꓐꓰ ꓬꓲ ꓢꓲ ꓠꓬꓲ ꓥ ꓟꓬ ꓪꓴ ꓔꓲ ꓪꓽ ꓮ ꓕꓲ ꓡꓰ ꓐꓰ ꓟꓬꓱꓽ ꓬꓰ ꓔꓬ ꓟ ꓥꓳ ꓐꓰ ꓥ꓿ ꓮ ꓕꓯ ꓠꓬ ꓮ ꓠꓱ ꓗꓳꓸ ꓡ ꓕꓯ ꓡ ꓕꓯ ꓠꓬ ꓗꓷ ꓡ ꓢ꓿ ꓮ ꓫꓵ ꓑꓳꓸ ꓓꓴ ꓥ ꓐꓯ ꓠꓬ ꓣꓳ ꓕꓯ ꓟꓬꓱꓽ ꓪ ꓟ ꓣꓳ ꓕꓱ ꓮ ꓡꓲ ꓐꓯ ꓬꓲ ꓪꓽ ꓮ ꓡꓳ ꓕꓯ ꓟ ꓗꓷ ꓧꓪ ꓡ ꓟ ꓑꓳꓸ ꓓꓴ ꓥ꓿ ꓕꓲ ꓘꓳꓼ ꓧꓶ ꓔꓬ ꓓ ꓥꓳ ꓕ ꓥ꓿ ꓖꓶ ꓟꓬ ꓟꓶ ꓠꓬ ꓕꓲ ꓡꓰ ꓟꓽ ꓥ ꓟ ꓑꓳꓸ ꓓꓴ ꓖꓳ ꓐꓽ ꓪ ꓟ ꓡꓳ ꓟꓬꓱꓽ ꓟꓬꓱꓽ ꓪ ꓟ ꓑꓸ ꓢꓲ ꓑꓳꓸ ꓪ ꓐꓰ ꓡ ꓟ ꓑꓳꓸ ꓓꓴ ꓪꓲ-ꓢ ꓗꓷ ꓕꓲ ꓡꓰ ꓫꓬꓹ ꓦꓲ ꓟꓶ ꓕꓯ ꓥ꓿ ꓮ ꓟꓶ ꓣꓳ ꓕꓯ ꓬꓲ ꓞꓲꓼ ꓮ ꓕꓲ ꓜꓳ ꓡ ꓢꓴ ꓥꓳ ꓐꓯ ꓠꓬ ꓢ꓿ ꓪꓲ-ꓢ ꓡꓰ ꓫꓬꓹ ꓟꓶ ꓢ ꓕ ꓐꓽ ꓗꓳꓸ ꓡ ꓡꓰ ꓢ ꓥ꓿ ꓮ ꓟꓶ ꓠꓬꓲ ꓞꓲ ꓘꓳꓼ ꓠꓬꓲ ꓞꓲ ꓥꓪ ꓘꓳꓼ ꓠꓬꓲ ꓗꓴ ꓞꓹ ꓟ ꓞꓳ ꓡꓱ ꓤ ꓥꓳ ꓐꓯ ꓠꓬ ꓕ ꓐꓽ ꓖꓳ ꓐꓽ ꓗꓳꓸ ꓡꓳ ꓟ ꓡꓰ ꓗꓷ ꓬꓲ ꓢ꓿ ꓖꓳ ꓐꓽ ꓞꓳ ꓕꓲ ꓑꓸ ꓢꓲ ꓑꓳꓸ ꓧꓪ ꓓꓵꓽ ꓡ ꓧꓶ ꓬꓲ ꓪꓽ ꓗꓷ ꓟꓽ ꓖꓶ ꓓꓵꓽ ꓡ ꓕꓲ ꓗꓷ ꓡ ꓥ꓿ ꓮ ꓟꓲ ꓫꓵ ꓟꓲ ꓥꓪ ꓡ ꓕꓯ ꓧꓶ ꓬꓲ ꓪꓽ ꓗꓷ ꓠꓽ ꓠꓬꓲ ꓮ ꓫꓵ ꓬꓲ ꓬꓰ ꓮ ꓟ ꓔꓯ ꓗꓪ ꓔꓯ ꓮ ꓕꓯ ꓕꓽ ꓟꓵꓽ ꓙ ꓒ ꓡꓯꓸ ꓡꓰ ꓡꓯꓸ ꓢ ꓧꓪ ꓠ ꓗꓷ ꓡꓰ ꓥ꓿ ꓡꓯꓸ ꓢ ꓕꓲ ꓟ ꓖꓶ ꓡ ꓐꓯ ꓦꓲ ꓠꓬꓲ ꓡꓯꓸ ꓢ ꓟ ꓬꓲ ꓡꓯ ꓖꓶ ꓦꓲ ꓠꓬꓲ ꓕꓱ ꓡꓱ ꓖꓶ ꓡ ꓟ ꓥꓳ ꓐꓯ ꓥ꓿ ꓮ ꓕꓯ ꓠꓬ ꓪꓴ-ꓢ ꓡꓰ ꓣꓳ ꓔꓯ ꓔꓳꓹ ꓜꓳꓽ ꓝꓲˍ ꓟ ꓠꓬ ꓣꓳ ꓔꓳꓹ ꓜꓲˍ ꓟ ꓖꓳ ꓕꓲ ꓝꓲ ꓪ ꓥꓳ ꓐꓯ ꓠꓬ ꓠꓸ ꓠꓹ ꓟꓽ ꓗꓴꓸ ꓥ꓿ ꓪꓴ-ꓢ ꓟ ꓥꓳ ꓠꓴ ꓡꓯ ꓫꓵꓽ ꓑꓳꓸ ꓓꓴ ꓕꓱ ꓡꓱ ꓔꓳꓹ ꓜꓳꓽ ꓝꓲˍ ꓥ ꓐꓯ ꓟ ꓖꓳ ꓟ ꓡꓯ ꓮ ꓣꓳ ꓕꓱ ꓡꓱ ꓪꓴ-ꓢ ꓡꓯ ꓠ ꓠꓬꓲ ꓓꓴ ꓙꓳˍ ꓥ꓿ ꓮ ꓕꓯ ꓠꓬ ꓥꓳ ꓠꓴ ꓧꓶ ꓖꓳ ꓡꓱ ꓫꓵꓼ ꓡꓯꓽ ꓘꓳ ꓡ ꓟ ꓕꓲ ꓝꓲꓸ ꓪ ꓕꓯ ꓠꓬ ꓪꓴ-ꓢ ꓡꓯ ꓕꓱ ꓡꓱ ꓠ ꓠꓬꓲˍ ꓥ꓿ ꓐꓹ ꓐ ꓪꓴ-ꓢꓺꓳ ꓠꓬꓲꓸ ꓟꓲ ꓠꓬ ꓥꓳ ꓠꓴ ꓕꓲ ꓦꓲ ꓡ ꓞꓳ ꓠꓬ ꓕꓲ ꓔꓳꓸ ꓮ ꓞꓹ ꓦꓬꓼ ꓠꓬꓲ ꓖꓴ ꓡꓰˍ ꓥꓳ ꓮ ꓡꓲ ꓥ ꓐꓯ ꓧꓶ ꓠ ꓠꓬꓲ ꓗꓪ ꓥ꓿ ꓗꓷ ꓪꓴ-ꓢ ꓠꓬ ꓟꓽ ꓖꓴ ꓡꓰ ꓝꓲ ꓐꓷ ꓥ꓿ ꓠꓬꓲꓸ ꓟꓲ ꓪ ꓞꓲ ꓕꓱ ꓡꓱ ꓢꓯꓸ ꓔꓬ ꓝꓲˍ ꓟ ꓑꓳꓸ ꓓꓴ ꓥ ꓟꓲ ꓪꓴ-ꓢ ꓡꓯ ꓘꓶꓸ ꓢꓸ ꓟꓳ꓿ ꓖꓳ ꓟ ꓕꓯꓽ ꓫꓬ ꓝꓮꓲ ꓕꓲ ꓟ ꓢꓲ ꓙ ꓟꓳ ꓙ ꓠꓲꓹ ꓫꓵˍ ꓟ ꓠꓬ ꓕꓱ ꓪ ꓠꓬ ꓕꓱ ꓛꓲ ꓟꓽ ꓪ ꓠꓬ ꓟꓲ ꓫꓵ ꓟꓲ ꓠꓽ ꓠꓬꓲ ꓠꓬꓲ ꓕꓯ ꓡ ꓫꓵ꓿ ꓠꓽ ꓠꓬꓲ ꓠꓬꓲ ꓕꓯ ꓡ ꓕꓯ ꓠꓬ ꓗꓳꓸ ꓡ ꓟ ꓠꓽ ꓥꓪ ꓠꓬꓲ ꓟꓶ ꓘꓶꓽ ꓕꓯ ꓧꓪ ꓡꓴꓸ ꓘꓶꓻ ꓕꓯ ꓶ ꓥ꓿ ꓥꓪ ꓠꓴ ꓥꓪ ꓬꓲ ꓢꓲ ꓟ ꓐꓰ ꓥꓪ ꓠꓴ ꓠꓬꓲ ꓫꓵꓸ ꓖꓪ ꓪꓽ ꓘꓴ ꓦꓬꓼ ꓙꓰ ꓓꓴ ꓥꓳ ꓐꓯ ꓦꓲ ꓠꓬꓲ ꓠꓲꓸ ꓐꓯ ꓮꓸ ꓫꓵ ꓠꓬ ꓟꓽ ꓥ꓿ ꓮ ꓡꓲ ꓐꓯ ꓪꓴꓽ ꓚꓱꓹ ꓔꓲ ꓫꓬꓹ ꓡ ꓫꓵ꓿ ꓮ ꓕꓲ ꓠꓬ ꓖꓪ ꓘꓳ ꓣꓴ ꓞꓳ ꓟ ꓟꓸ ꓒ ꓡꓯ ꓖꓶ ꓜꓽ ꓓꓴ ꓥꓳ ꓐꓯ ꓦꓲ ꓠꓬꓲ ꓪꓴꓽ ꓚꓱꓹ ꓕꓯ ꓑꓳꓼ ꓔꓬ ꓡ ꓦꓲ ꓠꓬꓲ ꓥꓪ ꓠꓴ ꓠꓬ ꓡꓴꓸ ꓘꓶꓻ ꓜꓴ ꓙꓰ ꓫꓵ꓿ ꓙꓬ ꓠꓬ ꓖꓳ ꓕꓲ ꓠꓬꓲ ꓟ ꓠꓬ ꓮꓸ ꓫꓵ ꓦꓬꓼ ꓠꓬꓲ ꓥ ꓐꓯ ꓠꓬ ꓬꓲ ꓪꓽ ꓓꓽ ꓤꓳ ꓓꓯ ꓐꓯ ꓟ ꓥ ꓡꓳ ꓟꓲ ꓩꓴ ꓤ ꓦ ꓡꓱ ꓢꓴ ꓬꓲ ꓪꓽ ꓡ ꓑꓲꓸ ꓠꓲ ꓥ ꓐꓷ꓿ ꓡ ꓑꓲꓸ ꓠꓲ ꓥꓳ ꓐꓯ ꓕꓯ ꓟꓬ ꓪꓽ ꓔꓬ ꓠꓬ ꓙꓲ ꓙ ꓬꓰ ꓟꓽ ꓓꓳ꓿ ꓟꓳꓻ ꓓꓳ ꓟ ꓢꓯꓸ ꓗꓷ ꓟ ꓕꓱ ꓡꓱ ꓑꓱꓺ ꓡꓯꓽ ꓘꓳ ꓟ ꓥ ꓙꓲ ꓪ꓿ ꓮ ꓕꓯ ꓠꓬ ꓙ ꓖꓴ ꓓꓽ ꓟ ꓙꓲ ꓟꓽ ꓠ ꓠꓬ ꓖꓪ ꓙ ꓦ ꓪ ꓥ ꓙ ꓖꓴ ꓣꓳ ꓟ ꓪ ꓙꓲ ꓪ ꓐꓯ ꓠꓬꓲ ꓖꓪ ꓣꓳ ꓕꓲ ꓙꓲ ꓕꓯ ꓠꓬ ꓖꓪ ꓟꓳꓻ ꓓꓳ ꓕꓲ ꓗꓸ ꓐꓯ ꓕꓲ ꓔꓷꓹ ꓕꓯ ꓦꓲ ꓠꓬꓲ ꓥ ꓮ ꓡ ꓡꓰ ꓬꓲ ꓡꓳ ꓥ꓿ ꓬꓲ ꓟꓳꓻ ꓓꓳ ꓡꓰ ꓖꓳ ꓫꓵ ꓚꓲ ꓘꓴꓽ ꓘꓴꓽ ꓕꓲ ꓡꓰ ꓗꓷ ꓡꓳ ꓥ꓿ ꓥꓪ ꓢꓯꓸ ꓗꓷ ꓦꓶ ꓐꓬ ꓡꓳ ꓥ꓿ ꓮ ꓕꓯ ꓠꓬ ꓕꓲ ꓡꓯꓼ ꓒꓶ ꓕꓲ ꓕꓲ ꓙꓵꓽ ꓪ ꓔꓯ ꓕꓲ ꓠꓻ ꓡꓰ ꓥ꓿ ꓝꓮꓲ ꓠꓬ ꓕꓲ ꓞꓲ ꓞꓲ ꓠ ꓗꓹ ꓪ ꓮ ꓔꓯ ꓕꓲ ꓠꓻ ꓡꓰ꓿ ꓮ ꓕꓯ ꓖꓳ ꓔꓳ ꓓꓵꓽ ꓙ ꓛꓲ ꓟꓽ ꓪ ꓙꓲ ꓓꓴ ꓬꓰ ꓡ ꓟ ꓠꓬ ꓡ ꓟꓽ ꓙꓲ ꓒꓬꓱ ꓫꓳ ꓐꓯ ꓥ꓿ ꓬꓲ ꓕꓲ ꓡꓰ ꓐꓯ ꓶ ꓫꓵ ꓖꓶ ꓟꓲ ꓗꓸ ꓠꓯꓸ ꓕꓲ ꓠꓬꓲ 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 ꓠꓽ ꓶ ꓠꓬ ꓢ ꓠꓬꓲ ꓠꓽ ꓶ ꓥ꓿ ꓕꓲ ꓗꓷ ꓠꓲ ꓗꓸ ꓠꓯꓸ ꓢ ꓠꓬꓲ ꓞꓲ ꓠꓽ ꓶ ꓠꓬ ꓕꓲ ꓡꓺ ꓪ ꓫꓵ꓿ ꓮ ꓕꓯ ꓠꓬ ꓪꓴ-ꓢ ꓠꓬ ꓣꓳ ꓠꓯ ꓬꓲ ꓦꓬꓼ ꓠꓬꓲ ꓟꓽ ꓑꓰ ꓡ ꓥꓳ ꓐꓯ ꓠꓬ ꓐꓯ ꓥꓪ ꓥ꓿ ꓡꓳꓼ ꓬꓰ ꓔꓷꓹ ꓕꓯ ꓶ ꓮ ꓣꓳ ꓠꓯ ꓡꓰ ꓟꓽ ꓗꓷ ꓡꓰ ꓝꓲ ꓐꓯ ꓥ꓿ ꓠꓲꓸ ꓐꓯ ꓢꓴ ꓐꓯ ꓟ ꓠꓬ ꓡꓰ ꓐꓯ ꓮ ꓟꓸ ꓒ ꓠꓴ ꓬꓰ ꓕꓲ ꓔꓳꓹ ꓜꓳꓽ ꓥꓳ ꓐꓯ ꓠꓬ ꓠꓯ ꓞꓲ ꓦꓲ ꓪ ꓡꓰ ꓙꓲ ꓪ ꓡꓯ ꓥ꓿ ꓠꓯ ꓞꓲ ꓦꓲ ꓡꓰ ꓙꓲ ꓟꓽ ꓛꓵ ꓕꓲ ꓡꓰ ꓥ꓿ ꓠꓯ ꓞꓲ ꓠꓬ ꓗꓹ ꓪ ꓡꓰ ꓠꓯ ꓞꓲ ꓠꓬ ꓠꓬꓲ ꓪꓳꓽ ꓗꓹ ꓪ ꓡꓰ ꓥ꓿ ꓖꓳ ꓐꓯ ꓠꓲꓹ ꓫꓵ ꓟ ꓮꓸ ꓫꓵ ꓥ ꓐꓯ ꓠꓬ ꓪꓴ-ꓢ ꓠꓬ ꓣꓳ ꓔꓯ ꓠꓬꓲ ꓙ ꓔꓬ ꓥ꓾ ꓪꓴ-ꓢ ꓣꓳ ꓔꓯ ꓡꓳꓸ ꓙ ꓔꓬ ꓥ ꓐꓯ ꓟ ꓥ ꓟꓲ ꓢꓲ ꓙ ꓟꓳ ꓙ ꓓꓳ ꓬꓲ ꓕꓱ ꓡꓰ ꓙꓳ ꓟ ꓥ ꓡꓳ ꓐꓰ ꓥ꓿ ꓮꓳ ꓘꓰ ꓖꓳ ꓡꓱ ꓠꓬ ꓠꓬꓲ ꓟꓶ ꓘꓶꓽ ꓗꓪ ꓣꓳ ꓪꓴ-ꓢ ꓐꓯ ꓘꓶ ꓵ ꓢꓲ ꓠꓬꓲ ꓦ ꓜꓽ ꓓꓴ ꓬꓲ ꓠꓲꓹ ꓫꓵ ꓟ ꓠꓬ ꓡꓴꓽ ꓘꓹ ꓕꓳ ꓶ 10 ꓕꓱ꓾ ꓡꓴꓽ ꓘꓹ ꓕꓳ ꓶ 10 ꓕꓱ 27 ꓝꓲ ꓪ ꓟꓳꓻ ꓡꓰ ꓠꓬ ꓵ ꓡꓯ ꓥ꓿ ꓡꓴꓽ ꓘꓹ ꓕꓳ ꓶ 10 ꓕꓱ 27 ꓝꓲ ꓪ ꓬꓲ ꓡꓰ ꓒꓳꓹ ꓖꓶ ꓢꓲ ꓠꓴ ꓢꓲ ꓒꓽ ꓠꓴ ꓪꓴ-ꓢ ꓔꓯ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓢꓯꓼ ꓡꓱꓸꓼ꓾ ꓕꓲ ꓜꓽ ꓠꓲꓹ ꓡꓱꓸꓼ ꓠꓲꓹ ꓠꓵ ꓠ ꓗꓹ ꓡꓳ꓿ ꓠꓴ ꓚꓲ ꓛꓬ ꓔꓯ ꓠꓲꓹ ꓠꓵ ꓟ ꓡꓰ ꓐꓰ ꓠꓴ ꓠꓶꓽ ꓞꓳ ꓕꓲ ꓞꓳ ꓔꓯ ꓠꓲꓹ ꓠꓵ ꓠ ꓗꓹ ꓡꓳ ꓐꓰ ꓒꓳꓹ ꓖꓶ ꓡꓳ꓿ ꓳ ꓘꓰ꓾ ꓟꓸ ꓟꓲ ꓝꓲꓸ ꓕꓲ ꓟ ꓠꓬ ꓮ ꓡꓲ ꓫꓵꓽ ꓟꓸ ꓟꓲ ꓝꓲꓸ ꓥ ꓐꓯ ꓥꓳ ꓐꓯ ꓠꓬ ꓓꓳ ꓙꓰ ꓕꓳ ꓶ 20 ꓕꓱ ꓪ ꓡꓳꓸ ꓠꓬ ꓕꓯ ꓪꓴ-ꓢ ꓡꓰ ꓙꓵꓽ ꓗ 10 ꓫꓵꓽ ꓕꓱ ꓡꓰ ꓖꓶ ꓔ ꓡꓳ꓿ ꓙꓵꓽ ꓗ 10 ꓫꓵꓽ ꓖꓶ ꓔ ꓟ ꓘꓴ ꓠꓯꓸ ꓪ ꓬꓲ ꓪꓴꓸ ꓡꓲ ꓫꓵꓽ ꓟ ꓠꓬ ꓪꓴ-ꓢ ꓔꓯ ꓟꓳꓸ꓾ ꓗꓸ ꓠꓯꓸ ꓞꓳ ꓫꓵꓽ ꓟ ꓠꓬ ꓞꓳ ꓤ ꓔꓯ ꓟꓳꓸ꓿ ꓬꓲ ꓕꓱ ꓡꓰ ꓪꓴ-ꓢ ꓠꓬ ꓕꓱ ꓡꓰ ꓠꓬꓲꓽ ꓟ ꓕꓱ ꓡꓰ ꓐꓱ ꓔ ꓐꓷ꓿ ꓖꓳ ꓡꓱ ꓠꓬ ꓟꓶ ꓘꓶꓽ ꓫꓵꓽ ꓫꓵꓽ ꓪ ꓑꓲ ꓡ ꓕꓯ ꓠꓬ ꓢꓲ ꓒꓽ ꓬꓰ-ꓢꓴ ꓕꓲ ꓧꓪꓹ ꓕꓱ ꓟ ꓡꓯꓸ ꓡꓰ ꓬꓰ ꓖꓶ ꓐꓯ ꓡꓰ ꓠꓬ ꓬꓲ ꓠꓬ ꓬꓲ ꓓꓽ ꓟ ꓠꓬꓲꓽ ꓟ ꓕꓱ ꓡꓰ ꓐꓱ ꓗꓷ ꓟ ꓡꓯꓸ ꓡꓳ ꓟꓳˍ꓿ ꓬꓲ ꓓꓽ ꓟ ꓠꓬꓲꓽ ꓟ ꓠꓬ ꓡꓰ ꓐꓱ ꓡ ꓐꓯ ꓡꓰ ꓠꓬ ꓬꓲ ꓪꓴꓸ ꓕꓲ ꓟ ꓠꓬ ꓪꓴ-ꓢ ꓔꓯ ꓠꓲꓹ ꓠꓵ꓾ ꓠꓬꓲꓽ ꓟ ꓕꓲ ꓟ ꓠꓬ ꓞꓳ ꓤ ꓔꓯ ꓠꓲꓹ ꓠꓵ ꓐꓯ ꓟ ꓕꓱ ꓠꓬꓲꓽ ꓟ ꓖꓶ ꓔ꓿ ꓖꓳ ꓠꓬꓲ ꓢꓲꓽ ꓫꓬ ꓕꓳ ꓶ ꓐꓯ ꓟ ꓠꓬ ꓡꓰ ꓐꓯ ꓟ ꓠꓬ ꓕꓱ ꓠꓬꓲꓽ ꓟ ꓡꓱꓸꓼ ꓠꓬ ꓬꓲ ꓔꓲ ꓪꓴꓸ ꓥ ꓕꓲ ꓐꓯ ꓫꓵ꓿ ꓮꓽ ꓢꓳ ꓖꓳ ꓬꓲ ꓪꓴꓸ ꓕꓲ ꓟ ꓐꓰ ꓔꓲ ꓪꓴꓸ ꓥꓳ꓿ ꓖꓳ ꓠꓬꓲ ꓟꓶ ꓘꓶꓽ ꓥꓪ ꓢꓯꓼ ꓖꓶ ꓠꓲꓹ ꓫꓵˍ ꓟ ꓟꓸ ꓟꓲ ꓠꓬ ꓫꓵꓽ ꓥ ꓐꓯ ꓠꓬ ꓔꓯ ꓢꓳ ꓙꓲˍ ꓟ ꓢ-ꓟ-ꓡꓲ ꓡ ꓞꓳ ꓐꓯˍ ꓟ ꓬꓲ ꓕꓲ ꓟꓳꓼ ꓕꓲ ꓟ ꓡꓯ ꓣꓴ ꓢꓲ ꓠꓬꓲ ꓢꓯꓼ ꓖꓶ ꓠꓲꓹ ꓫꓵˍ ꓟ ꓥꓳ꓿ ꓖꓳ ꓡꓱ ꓠꓬ ꓘꓶꓽ ꓫꓵꓽ ꓡꓰ ꓦꓬꓼ ꓠꓬꓲ ꓥꓪ ꓠꓬ ꓙꓵꓽ ꓗ ꓞꓲ ꓙꓰ ꓖꓶ ꓔ ꓥ ꓟꓲ ꓘꓶꓽ ꓫꓵꓽ ꓦꓬꓼ ꓠꓬꓲ ꓥꓪ ꓐꓯ ꓡ ꓕꓯ ꓠꓬ ꓬꓲ ꓓꓽ ꓟ ꓖꓳ ꓟ ꓡꓯ ꓕꓲ ꓡꓰ ꓠꓬꓲꓽ ꓟ ꓕꓲ ꓡꓰ ꓣꓴ ꓖꓶ ꓟ ꓡꓯ ꓡꓳꓸ ꓟꓳˍ ꓡꓳ꓿ ꓖꓳ ꓡꓱ ꓠꓬ ꓕꓲ ꓧꓪꓹ ꓕꓲ ꓧꓪꓹ ꓕꓯ ꓣꓳ ꓙꓲ-ꓢꓴ ꓢꓲ ꓤ ꓐꓴ ꓠꓯꓸꓼ ꓪ ꓢꓯꓼ ꓐꓽˍ ꓟ ꓮꓸ ꓫꓵ ꓕꓲ ꓟ ꓙꓳˍ ꓐꓯ ꓠꓬ ꓪꓴ-ꓢ ꓔꓯ ꓠꓽ ꓘꓶꓸ ꓠꓲꓹ ꓠꓵˍ ꓥꓳ꓿ ꓖꓳ ꓡꓱ ꓥ ꓟꓲ ꓞꓳ ꓤ ꓔꓯ ꓠꓲꓹ ꓠꓵ ꓟꓽ ꓐ ꓡ ꓟ ꓕꓲ ꓟ ꓔꓯ ꓟꓳꓸ ꓟꓬꓽ ꓥ꓿ ꓪꓴ-ꓢ ꓔꓯ ꓫꓱꓸ ꓖꓶ ꓔꓬ ꓥꓳ꓾ ꓜꓽ ꓓꓴ ꓧꓶ ꓝꓲꓸ ꓔꓬ ꓥꓳ꓾ ꓕꓲ ꓐꓱ ꓢꓴ ꓠꓬ ꓜꓽ ꓓꓴ ꓮꓽ ꓘꓶꓸ ꓝꓲ ꓪꓽ ꓘꓴ ꓔꓬ ꓥꓳ ꓥ꓿ ꓖꓳ ꓡꓱ ꓥ ꓟꓲ ꓣꓳ ꓒ ꓕꓲ ꓪꓽ ꓟ ꓞꓳ ꓒꓯꓹ ꓡꓯ ꓢ ꓕꓱ ꓟꓽ ꓐ ꓡ ꓟ ꓥ꓾ ꓖꓽ ꓖꓶ ꓟꓽ ꓐ ꓡ ꓟ꓾ ꓠꓲꓹ ꓠꓵ ꓟꓽ ꓐ ꓡ ꓟ ꓕꓱ ꓫꓵꓽ ꓧꓶ ꓮꓽ ꓟꓬꓹ ꓙꓳˍ ꓟ ꓔꓯ ꓮꓽ ꓣꓳ ꓡꓳꓸ ꓟꓳˍ꓿ ꓖꓳ ꓠꓬ ꓠꓬꓲꓸ ꓟꓲ ꓕꓱ ꓪ ꓢꓲ ꓒꓽ ꓬꓰ-ꓢꓴ ꓡꓰ ꓬꓲ ꓔꓯ ꓥꓳꓽ ꓕꓲ ꓟ ꓣꓱꓽ ꓢꓲ ꓠꓬꓲ ꓣꓳ ꓔꓯ ꓟꓸ ꓖꓶ ꓔ ꓟ ꓥ ꓡꓳ꓿ ꓕꓱ ꓟ ꓡꓯ ꓣꓳ ꓕꓲ ꓡꓰ ꓪꓰ ꓡ ꓥ꓿ ꓡꓴꓽ ꓘꓹ ꓕꓳ ꓶ 10 ꓕꓱ 30 ꓝꓲꓸ ꓗꓪ ꓐꓰ 37 ꓝꓲꓸ ꓪ ꓞꓲ ꓥ꓿ ꓕꓲ ꓡꓰ ꓪꓰ ꓡ ꓥ꓿ ꓬꓰ-ꓢꓴ ꓡꓰ ꓬꓲ ꓔꓯ ꓒꓳꓹ ꓖꓶ ꓢꓲ ꓡ ꓞꓳ ꓕꓲ ꓣꓳ ꓠꓬ ꓙꓱ-ꓣꓴ-ꓢ-ꓡꓱ ꓗꓪ ꓐꓰ ꓙꓱ-ꓡꓱ-ꓘꓳ ꓗꓪ ꓬꓯꓼ ꓙꓰˍ ꓕꓯ ꓬꓲ ꓠꓬ ꓞꓳ ꓘꓴꓽ ꓒ ꓐꓴ ꓡꓯꓼ ꓒꓯꓹ ꓗꓪ ꓓꓵꓽ ꓡꓰꓳ꓿ ꓬꓲ ꓪꓽ ꓡꓰ ꓬꓲ ꓐꓶ ꓞꓶꓽ ꓡꓱꓸ ꓗꓷ ꓢꓲ ꓬꓲ ꓔꓯ ꓓꓶꓽ ꓢꓲ ꓠꓬꓲ ꓟꓽ ꓫꓵꓽ ꓟꓽ ꓢꓯꓸ ꓡꓳ ꓔ ꓬꓰ ꓢꓲ ꓙꓰ ꓗꓷꓳ꓿ ꓖꓳ ꓕꓯ ꓜ ꓖꓴ ꓖꓳ ꓕꓲ ꓚꓱꓹ ꓗꓪ ꓔꓲ ꓒ ꓕꓲ ꓣꓳ ꓬꓯꓼ ꓡ ꓢꓲ ꓬꓲ ꓔꓯ ꓟꓳꓻ ꓗꓷ ꓠꓬ ꓖꓳ ꓫꓬꓼ ꓗꓪ ꓐꓰ ꓗꓴꓸ ꓙꓰ ꓝꓮꓲ ꓡꓴꓽ ꓬꓰ ꓡ ꓞꓳ ꓕꓲ ꓣꓳˍ ꓟꓲ ꓖꓳ ꓟ ꓡꓰ ꓐꓰ ꓖꓳ ꓗꓪ ꓛꓲ ꓡ ꓢꓲ ꓬꓲ ꓔꓯ ꓟꓳꓻ ꓗꓷ ꓠꓬ ꓖꓳ ꓫꓬꓼ ꓗꓪ ꓐꓰ ꓗꓴꓸ ꓙˍ ꓡꓳ꓿ ꓖꓳ ꓡꓱ ꓥ ꓟꓲ ꓓꓳ ꓓꓳ ꓢꓴ ꓢ-ꓟ-ꓡꓲ ꓡ ꓞꓳ ꓕꓲ ꓣꓳ ꓖꓳ ꓗꓪ ꓛꓲ ꓡ ꓢꓲ ꓬꓲ ꓔꓯ ꓟꓳꓻ ꓗꓷ ꓠꓬ ꓫꓱꓸ ꓤ ꓔꓴ ꓡ ꓡꓳ꓿ ꓬꓲ ꓠꓬ ꓬꓲ ꓔꓯ ꓙꓲ ꓢꓲ ꓬꓲ ꓠꓻ ꓓꓴ ꓗꓪ ꓮꓽ ꓛꓬ ꓞꓲ ꓐꓰ ꓛꓱꓼ ꓡꓱꓼ ꓙꓱ ꓟꓲ ꓖꓶ ꓢꓲ ꓠꓬꓲ ꓕꓱ ꓖꓶˍ ꓡꓳ꓿ ꓝꓮꓲ ꓠꓬ ꓬꓲ ꓚꓲ ꓛꓬ ꓕꓳ ꓡ ꓟꓴꓽ ꓗꓪ ꓜꓲꓽ ꓝꓲ ꓢꓲ ꓪꓰ ꓤ ꓦꓲ ꓗꓪ ꓧꓳꓽ ꓔꓯꓹ ꓙꓰ ꓢꓲ ꓬꓰ ꓙˍ ꓡꓳ꓿ ꓗꓸ ꓠꓯꓸ ꓕꓲ ꓠꓬꓲ ꓠꓬ ꓓꓲ-ꓣ-ꓜꓲ ꓠꓬꓲꓽ ꓒꓯꓼ ꓣꓴ ꓓꓳ ꓡ ꓢꓲ ꓪꓰ ꓤ ꓦꓲ ꓢꓲ ꓒꓽ ꓔꓯ ꓖꓶ ꓢꓲ ꓠꓬꓲ ꓠꓴ ꓬꓲ ꓔꓯ ꓠꓬꓲ ꓙ꓿ ꓕꓱ ꓟ ꓕꓯꓽ ꓢꓲ ꓠꓴ ꓮꓸ ꓫꓵ ꓣꓱꓽ ꓗꓷˍ ꓟꓲ ꓥꓪ ꓬꓯꓼ ꓡ ꓕꓯ ꓠꓴ ꓔꓯ ꓚꓱꓹ ꓖꓶˍ ꓥꓳ ꓐꓯ ꓖꓶˍ ꓡꓳ꓿ ꓡ ꓞꓳ ꓕꓱ ꓢ ꓣꓳ ꓟ ꓗꓪ ꓐꓰ ꓞꓳ ꓘꓴꓽ ꓒ ꓡꓯꓼ ꓒꓯꓹ ꓗꓪ ꓓꓵꓽ ꓡꓰ ꓢꓴ ꓖꓳ ꓕꓲ ꓣꓳ ꓬꓲ ꓠꓶꓽ ꓞꓳ ꓕꓲ ꓞꓳ ꓮ ꓡꓲ ꓕꓲ ꓣꓳ ꓥ ꓡꓳ ꓐꓰ ꓠꓴ ꓓꓵꓽ ꓙꓽ ꓠ ꓠꓬꓲˍ ꓡꓳ꓿ ꓬꓲ ꓡꓰ ꓒꓳꓹ ꓖꓶ ꓢꓲ ꓬꓲ ꓔꓯ ꓫꓱꓸ ꓤ ꓢꓴ ꓖꓳ ꓕꓲ ꓣꓳ ꓟ ꓥ ꓡꓳ ꓐꓰ ꓐꓯˍ ꓡꓳ꓿ ꓖꓳ ꓕꓯ ꓬꓰ-ꓢꓴ ꓡꓰ ꓬꓲ ꓔꓯ ꓠꓴ ꓙꓲ ꓢꓲ ꓖꓳ ꓟ ꓡꓰ ꓐꓰ ꓬꓰ ꓐꓯ ꓖꓶˍ ꓡꓳ꓿ ꓣꓳ ꓟꓸ ꓟꓲ ꓕꓱ ꓟ ꓔꓯ ꓮ ꓕꓯ ꓟ ꓕꓯ ꓣꓳ ꓵ ꓔꓯ ꓥꓳ ꓥ꓿ ꓮ ꓕꓯ ꓟ ꓕꓯ ꓑ ꓙꓽ ꓠꓬꓲˍ ꓟ ꓟꓸ ꓟꓲ ꓧꓶ ꓥꓳ꓿ ꓖꓳ ꓠꓬ ꓕꓱ ꓔꓳ ꓠꓬ ꓡ ꓞꓳ ꓮ ꓡꓲ ꓐꓯ ꓞꓳ ꓡ ꓞꓳ ꓥꓪꓽ ꓧꓳꓽ ꓥ꓾ ꓥꓪꓽ ꓜꓴ ꓐꓯ ꓡꓯ ꓥ꓾ ꓡ ꓞꓳ ꓥꓪꓽ ꓜꓴ ꓕꓱ ꓡꓱ ꓡꓳꓸ ꓟꓳˍ꓿ ꓬꓲ ꓪꓴꓸ ꓕꓲ ꓜꓴ ꓠꓬ ꓡꓰ ꓫꓵꓽ ꓥ ꓐꓯ ꓡꓯ ꓠꓬ ꓒꓬꓹ ꓜꓽ ꓢꓴ꓿ ꓒꓬꓹ ꓜꓽ ꓢꓴ ꓐꓯ ꓟ ꓠꓬ ꓣꓳ ꓞꓳ ꓘꓴꓽ ꓛꓬ ꓔꓳ ꓥ꓿ ꓒꓬꓹ ꓜꓽ ꓢꓴ ꓖꓳ ꓟ ꓠꓬ ꓮꓽ ꓢꓳ ꓖꓳ ꓙꓱ-ꓣꓴ-ꓢ-ꓡꓱ ꓗꓪ ꓐꓰ ꓙꓱ-ꓣꓴ-ꓘꓳ ꓗꓪ ꓬꓯꓼ ꓙꓰˍ ꓟ ꓡ ꓞꓳ ꓕꓲ ꓣꓳ ꓡꓯ ꓖꓳ ꓟ ꓡꓯ ꓟꓳꓻ ꓡꓰ ꓦꓲ ꓠꓬꓲ ꓬꓲ ꓪꓽ ꓡꓰ ꓟ ꓫꓵ ꓟ ꓢꓯꓸ ꓥ ꓓꓶꓽ ꓠꓬꓲ ꓔꓲꓸ ꓠꓬꓲ ꓢꓲ ꓠꓬꓲ ꓖꓳ ꓡꓯ ꓗꓷ ꓔꓲ ꓣꓳ꓿ ꓖꓳ ꓠꓬ ꓖꓳ ꓔꓴ ꓪ ꓮꓽ ꓟ ꓡ ꓐꓯ ꓠꓬ ꓔꓲ ꓒ ꓕꓲ ꓣꓳ ꓡ ꓡꓳ꓿ ꓙꓵꓽ ꓗ ꓦꓬꓼ ꓠꓬꓲ ꓪ ꓠꓬ ꓔꓲ ꓒ ꓟꓬꓱꓽ ꓐꓬꓱꓼ ꓘꓶꓽ ꓣꓱꓽ ꓢꓴ ꓠꓬ ꓢꓲꓽ ꓫꓬ ꓦꓲ ꓗꓪ ꓔꓲ ꓒ ꓣꓱꓽ ꓢꓴ ꓠꓬ ꓣꓳ ꓖꓪ ꓞꓳ ꓠ ꓬꓲ ꓑ ꓬꓲ ꓟꓲ ꓖꓳ ꓡꓱ ꓫꓵꓽ ꓡꓯ ꓫꓱꓹ ꓟꓽ ꓓ ꓡꓳ꓿ ꓬꓲ ꓠ ꓑ ꓖꓳ ꓡꓱ ꓫꓵꓽ ꓡꓯ ꓫꓱꓹ ꓟꓽ ꓓ꓿ ꓬꓲ ꓖꓪ ꓫꓱꓹ ꓠꓬ ꓬꓲ ꓖꓳ ꓓꓱꓽ ꓪ ꓟꓽ ꓫꓬ ꓟ ꓗꓷ ꓡꓰ ꓟ ꓑꓳꓸ ꓓꓴ ꓬꓲ ꓪꓴ-ꓢ ꓦꓲ ꓗꓪ ꓟꓬꓱꓽ ꓬꓰ ꓟꓽ ꓠꓳ꓿ ꓟꓬꓱꓽ ꓬꓰ ꓟꓽ ꓠꓳ꓿ ꓖꓳ ꓠꓬ ꓖꓳ ꓟ ꓡꓰ ꓐꓰ ꓡꓴꓽ ꓬꓰ ꓡ ꓞꓳ ꓥ ꓟꓲ ꓕꓲ ꓧꓪꓹ ꓖꓳ ꓔꓳ ꓪ ꓡ꓿ ꓖꓳ ꓔꓳ ꓪ ꓡ ꓕꓯ ꓬꓲ ꓥ ꓟꓲ ꓖꓳ ꓫꓬꓼ ꓗꓪ ꓝꓳ ꓠꓬꓲ ꓞꓳ ꓠ ꓖꓳ ꓟ ꓔꓯ ꓬꓲ ꓟꓳꓻ ꓥꓳ ꓥ꓿ ꓖꓳ ꓡꓱ ꓥ ꓟꓲ ꓬꓲ ꓖꓪ ꓟꓽ ꓬꓰ ꓙ ꓙ ꓐꓰ ꓟꓽ ꓟꓳꓻ ꓟ ꓫꓱ ꓫꓱ ꓥ꓿ ꓖꓳ ꓫꓬꓼ ꓞꓳ ꓕꓲ ꓡꓰ ꓗꓳꓸ ꓬꓰꓳ꓿ ꓖꓳ ꓕꓯ ꓮꓽ ꓟ ꓕꓲ ꓣꓳ ꓡ ꓐꓯ ꓠꓬ ꓓꓴ ꓓꓴ ꓢꓴ ꓢ-ꓟ-ꓡꓲ ꓡ ꓞꓳ ꓕꓲ ꓣꓳ ꓡ꓿ ꓢ-ꓟ-ꓡꓲ ꓡ ꓞꓳ ꓕꓲ ꓣꓳ ꓟ ꓠꓬ ꓬꓲ ꓠꓯꓸ ꓪ ꓫꓵꓽ ꓙꓳˍ ꓐꓯ ꓠꓬ ꓞꓳ ꓠ ꓖꓳ ꓟ ꓡꓯ ꓟꓳꓻ ꓡꓯ ꓕꓯ ꓫꓱꓸ ꓤ ꓔꓴ ꓡ꓿ ꓫꓱꓸ ꓤ ꓔꓴ ꓡ ꓢꓲ ꓠꓬꓲ ꓬꓲ ꓖꓳ ꓗꓪ ꓙꓰ ꓢꓲ ꓠꓬꓲ ꓬꓲ ꓑ ꓬꓲ ꓟꓲ ꓪ ꓥ꓾ ꓬꓲ ꓠ ꓓꓴ ꓪ ꓕꓱ ꓮꓽ ꓛꓬ ꓞꓲ ꓥ꓾ ꓮꓽ ꓛꓬ ꓞꓲ ꓟꓲ ꓖꓶˍ ꓥ꓿ ꓝꓮꓲ ꓠꓬ ꓛꓱꓼ ꓡꓱꓼ ꓙꓵ ꓥ ꓟꓲ ꓕꓱ ꓡꓱ ꓥ ꓧꓳꓸ ꓧꓳꓽ ꓢꓲ ꓠꓬꓲ ꓬꓲ ꓠ ꓓꓴ ꓖꓳ ꓟ ꓡꓯ ꓕꓱ ꓖꓶˍ ꓥ꓿ ꓡꓳꓽ ꓟꓬꓱꓽ ꓥꓳ ꓪ ꓠꓬ ꓕꓱ ꓖꓶˍ ꓐꓯˍ ꓟ ꓘꓴ ꓠꓯꓸ ꓪ ꓠꓬ ꓮ ꓪꓳꓸ ꓠꓯꓸ ꓕꓲ ꓐꓯ ꓫꓵꓽ ꓥ꓿ ꓮ ꓪꓳꓸ ꓐꓶ ꓞꓶꓽ ꓟꓶ ꓞꓲ ꓪ ꓝꓳꓸ ꓠꓬꓲ ꓕꓱ ꓡꓱ ꓕꓱ ꓖꓶˍ ꓥ ꓕꓲ ꓐꓯ ꓥ꓿ ꓖꓳ ꓡꓱ ꓠꓬ ꓝꓮꓲ ꓖꓳ ꓟ ꓡꓰ ꓟꓽ ꓞꓲ ꓡꓰ ꓬꓰˍ ꓐꓯ ꓠꓬ ꓖꓳ ꓟ ꓡꓯ ꓬꓲ ꓠꓬ ꓖꓶ ꓫꓵꓽ ꓞꓳ ꓠ ꓖꓳ ꓟ ꓡꓯ ꓬꓲ ꓜꓲꓽ ꓡ ꓟ ꓕꓳ ꓡ ꓟꓳ ꓕꓯꓽ ꓢꓲ ꓪ ꓜꓲꓽ ꓝꓲ ꓢꓲ ꓠꓬꓲ ꓖꓪ ꓪꓰ ꓤ ꓠꓽ ꓦꓲ ꓪ ꓗꓷ ꓔꓲ ꓬꓰ꓿ ꓗꓷ ꓔꓲ ꓢꓲ ꓠꓬꓲ ꓕꓲ ꓧꓪꓹ ꓫꓵꓽ ꓬꓰ ꓐꓯ ꓠꓬ ꓖꓳ ꓗꓪ ꓪꓰ ꓤ ꓦꓲ ꓢꓲ ꓒꓽ ꓡꓯ ꓒꓴ ꓐ ꓗꓷ ꓔꓲ ꓢꓲ ꓠꓬꓲ ꓕꓲ ꓞꓳ ꓠ ꓕꓱ ꓟ ꓡꓯ ꓫꓬꓹ ꓖꓶ ꓓꓻ-ꓡꓲ ꓠ ꓞꓲ ꓫꓬꓹ ꓖꓶ ꓢꓸ ꓖꓶ ꓥꓪ ꓬꓯꓼ ꓡ ꓕꓯ ꓖꓳ ꓟ ꓕꓯꓽ ꓢꓲ ꓖꓴ ꓡꓰ ꓟ ꓒꓴ ꓠꓬ ꓥꓪ ꓝꓮꓲ ꓕꓲ ꓧꓪꓹ ꓖꓶˍ ꓥꓳ ꓕꓲ ꓐꓯ꓿ ꓖꓳ ꓠꓬ ꓟꓸ ꓟꓲ ꓕꓱ ꓟ ꓘꓴꓽ ꓠꓯꓸ ꓟ ꓥꓳ ꓣꓳ ꓡꓳꓸ ꓠꓬ ꓕꓯ ꓬꓲ ꓪꓴꓸ ꓕꓲ ꓜꓴ ꓟ ꓠꓬ ꓫꓵꓽ ꓥ ꓐꓯ ꓠꓬ ꓒꓬꓹ ꓜꓽ ꓢꓴ꓿ ꓒꓬꓹ ꓜꓽ ꓢꓴ ꓖꓳ ꓟ ꓠꓬ ꓬꓲ ꓠꓲꓹ ꓟ ꓠꓬ ꓡꓰ ꓓꓵꓽ ꓙꓽ ꓐꓯ ꓠꓬ ꓕꓱ ꓡꓱ ꓓꓵꓽ ꓙꓽ ꓣꓳ꓿ ꓮꓽ ꓙꓵ ꓢꓴ ꓥꓪ ꓗꓸ ꓠꓯꓸ ꓖꓽ ꓐꓯ ꓠꓬ ꓥꓪ ꓒꓵꓽ ꓶ ꓠꓬ ꓥꓪ ꓐꓱ ꓶ꓾ ꓠꓴ ꓒꓵꓽ ꓶ ꓠꓬ ꓥꓪ ꓐꓱ ꓶ꓿ ꓬꓲ ꓓꓵꓽ ꓙꓽ ꓟ ꓡꓰ ꓥ ꓐꓯ ꓠꓬ ꓬꓲ ꓒꓵꓽ ꓶ ꓠꓬ ꓬꓲ ꓐꓱ ꓶ ꓥꓳ꓾ ꓠꓴ ꓒꓵꓽ ꓶ ꓥꓪ ꓐꓱ ꓶ ꓥꓳ꓿ ꓒꓬꓹ ꓜꓽ ꓢꓴ ꓬꓲ ꓓꓵꓽ ꓙꓽ ꓚꓱꓹ ꓠꓬ ꓮ ꓟꓶ ꓕꓲ ꓔꓲ ꓒ ꓐꓰ ꓡꓱꓼ ꓬꓰ ꓡ ꓞꓳ ꓬꓲ ꓪꓽ ꓓꓵꓽ ꓙꓽ ꓚꓱꓹ ꓠꓬ ꓡꓰ ꓥ ꓐꓯ ꓡꓰ ꓠꓬ ꓥꓪ ꓗꓸ ꓠꓯꓸ ꓖꓽ ꓐꓯ ꓡꓰ ꓥ꓾ ꓥꓪ ꓒꓵꓽ ꓶ ꓠꓬ ꓥꓪ ꓐꓱ ꓶ꓾ ꓠꓴ ꓒꓵꓽ ꓶ ꓠꓬ ꓠꓴ ꓐꓱ ꓶ꓿ ꓬꓲ ꓪꓽ ꓓꓵꓽ ꓙꓽ ꓚꓱꓹ ꓠꓬ ꓕꓱ ꓡꓰ ꓥ ꓡꓳ꓿ ꓥꓪ ꓡꓯꓸ ꓙꓳˍ ꓟ ꓠꓬ ꓥꓪ ꓶ ꓥꓳ꓾ ꓠꓴ ꓡꓯꓸ ꓙꓳˍ ꓟ ꓠꓬ ꓠꓴ ꓶ꓿ ꓮꓽ ꓟ ꓶ ꓮꓽ ꓟ ꓕꓱ ꓡꓱ ꓐꓱ ꓡ ꓫꓵ꓿ ꓖꓳ ꓡꓱ ꓥ ꓟꓲ ꓢ-ꓟ-ꓡꓲ ꓡ ꓞꓳ ꓓꓵꓽ ꓙꓽˍ ꓟ ꓠꓬ ꓡꓰ ꓥ ꓐꓯ ꓠꓬ ꓥꓪ ꓗꓸ ꓠꓯꓸ ꓖꓽ ꓐꓯ ꓡꓰ ꓥ꓾ ꓥꓪ ꓒꓵꓽ ꓶ ꓠꓬ ꓠꓴ ꓐꓱ ꓶ꓾ ꓠꓴ ꓔꓯ ꓬꓰ ꓙ ꓠꓹ ꓟ ꓥꓪ ꓔꓯ ꓶꓻ ꓙꓳˍ ꓡꓳ꓿ ꓠꓬꓲꓸ ꓟꓲ ꓢꓲ ꓒꓽ ꓬꓰ-ꓢꓴ ꓠꓱˍ ꓟ ꓢꓲ ꓒꓽ ꓬꓰ-ꓢꓴ ꓠꓱ ꓬꓯꓼˍ ꓟ ꓞꓳ ꓙꓳ ꓚꓱꓹ ꓠꓬ ꓢ-ꓟ-ꓡꓲ ꓡ ꓞꓳ ꓕꓲ ꓕꓱ ꓙꓳ ꓟ ꓞꓳ ꓙꓳ ꓚꓱꓹ ꓥ ꓡꓳ꓿ ꓮꓽ ꓢꓳ ꓔꓯ ꓥꓪ ꓬꓲ ꓪꓴꓸ ꓕꓯ ꓐꓯˍ ꓟ ꓫꓱ ꓫꓱ ꓥꓳ ꓥ꓿ ꓔꓲ ꓒ ꓐꓰ ꓡꓱꓼ ꓬꓰ ꓡ ꓞꓳ ꓠꓬ ꓬꓲ ꓪꓽ ꓠꓬ ꓡꓰ ꓟ ꓔꓯ ꓟꓳꓸ ꓡꓳꓸ ꓠꓬ ꓐꓯ ꓪꓴ-ꓢ ꓔꓯ ꓟꓳꓸ ꓡꓳꓸ ꓠꓬ ꓥꓳ ꓠꓯ꓾ ꓮꓽ ꓘꓶꓸ ꓙꓲˍ ꓥꓳ ꓠꓯ꓾ ꓮꓽ ꓘꓶꓸ ꓧꓹ ꓥꓳ ꓠꓯ꓿ ꓪꓴ-ꓢ ꓮꓽ ꓧꓪꓹ ꓥꓪ ꓗꓪ ꓞꓳ ꓠ ꓡꓯꓸ ꓫꓱꓹ ꓶ ꓠꓬ ꓪꓽ ꓘꓴ ꓦꓲ ꓢꓲꓽ ꓫꓬ ꓦꓲ ꓗꓪ ꓥ ꓪꓴ-ꓢ ꓟꓬꓱꓽ ꓬꓰ ꓟꓽ ꓠꓳ ꓡꓯ꓿ ꓖꓳ ꓟ ꓑꓳꓸ ꓓꓴ ꓬꓲ ꓪꓽ ꓠꓬ ꓖꓳ ꓫꓬꓼ ꓞꓳ ꓗꓳꓸ ꓬꓰ ꓫꓵ꓿ ꓖꓳ ꓡꓱ ꓠꓬ ꓬꓲ ꓪꓽ ꓠꓬ ꓪꓴ-ꓢ ꓔꓯ ꓠꓲꓹ ꓠꓵˍ ꓟ ꓠꓬ ꓙꓳˍ ꓥꓳ꓿ ꓡ ꓞꓳ ꓔꓯ ꓠꓲꓹ ꓠꓵˍ ꓟ ꓟꓽ ꓙꓳ꓿ ꓠꓲꓹ ꓠꓵˍ ꓟ ꓮꓽ ꓐ ꓟ ꓬꓯꓼ ꓠꓬ ꓪꓰ ꓕꓲ ꓧꓪꓹ ꓕꓲ ꓧꓪꓹ ꓣꓳ ꓪꓴ-ꓢ ꓦ ꓡꓱ ꓢꓴ ꓐꓴ꓾ ꓪꓴ-ꓢ ꓦ ꓡꓱ ꓢꓴ ꓐꓴ ꓠꓯꓸꓼ ꓪ ꓫꓵꓽ ꓕꓲ ꓟ ꓙꓳˍ꓿ ꓪꓽ ꓘꓴ ꓦꓲ ꓪ ꓡꓺꓳ ꓐꓯ ꓕꓯ ꓠꓬ ꓪꓴ-ꓢ ꓡꓯꓸ ꓣꓴ ꓟꓶ ꓟ ꓡꓰ ꓐꓰ ꓪꓽ ꓘꓴ ꓗꓴˍ ꓥꓳ꓿ ꓪꓴ-ꓢ ꓡꓯꓸ ꓣꓴ ꓟꓶ ꓠꓲꓹ ꓟ ꓡꓰ ꓐꓰ ꓬꓲ ꓞꓳ ꓙꓳˍ ꓥꓳ꓿ ꓖꓳ ꓡꓱ ꓥ ꓟꓲ ꓡꓯꓼ ꓕꓲ ꓮꓽ ꓣꓳ ꓖꓽ ꓡꓯꓼ ꓖꓽ ꓜꓲ ꓪ ꓟ ꓞꓳ ꓒꓯꓹ ꓡꓯ ꓣꓳ ꓠꓲꓹ ꓠꓵ ꓟꓽ ꓐ ꓡ꓿ ꓢꓲ ꓒꓽ ꓬꓰ-ꓢꓴ ꓕꓲ ꓘꓶꓽ ꓐꓯ ꓔꓯ ꓟ ꓠꓬ ꓡꓰ ꓥ ꓐꓯ ꓠꓬ ꓬꓳ-ꓦ ꓕꓳ ꓐꓯ ꓟ ꓠꓬ ꓠꓴ ꓪꓽ ꓕꓲ ꓣꓳ ꓞꓳ ꓕꓲ ꓣꓳ ꓠꓲꓹ ꓠꓵ ꓡꓯꓽ ꓘꓳˍ ꓟ ꓗꓪ ꓐꓰ ꓣꓳ ꓠꓱꓸ ꓐꓯꓼ ꓢꓴ ꓠꓬ ꓠꓴ ꓪꓽ ꓠꓬ ꓥꓪ ꓢꓲ ꓤ ꓥ ꓡꓳ ꓐꓯˍ ꓟ ꓡꓯ ꓬꓲ ꓪꓽ ꓢꓷꓸ ꓡꓰˍ ꓥꓳ꓿ ꓠꓬꓲꓸ ꓟꓲ ꓣꓳ ꓦ ꓡꓱ ꓢꓴ ꓐꓴ ꓘꓴꓽ ꓠꓯꓸꓼ ꓪ ꓪꓴ-ꓢ ꓟꓬꓱ ꓓꓳꓽ ꓓꓳ ꓡ ꓠꓹ ꓟ ꓐꓱ ꓶ꓾ ꓠꓬꓲꓸ ꓟꓲ ꓣꓳ ꓘꓴ ꓣꓴ ꓞꓳ ꓘꓴꓽ ꓠꓯꓸꓼ ꓪ ꓠꓲꓸ ꓐꓯꓼ ꓢꓴ ꓗꓪ ꓚꓳꓸ ꓠꓬꓲ ꓮꓽ ꓣꓳ ꓡꓯꓸ ꓟꓳꓻ ꓡꓰ ꓦꓲ ꓠꓬꓲ ꓚꓬꓹ ꓪ ꓡꓰˍ ꓟ ꓖꓳ ꓟ ꓠꓬ ꓮꓸ ꓫꓵ ꓥ ꓐꓯ ꓠꓬ ꓠꓲꓹ ꓠꓵ ꓡꓯꓽ ꓘꓳˍ ꓟ ꓕꓱ ꓟ ꓥ ꓡꓳ꓿ ꓠꓲꓹ ꓠꓵ ꓡꓯꓽ ꓘꓳˍ ꓟ꓾ ꓠꓲꓹ ꓠꓵ ꓡꓯꓽ ꓘꓳˍ ꓟ ꓕꓱ ꓟ ꓪ ꓚꓳꓸ ꓡꓰ ꓪꓴ-ꓢ ꓟꓬꓱꓽ ꓬꓰ ꓠꓸ ꓡꓳ꓿ ꓠꓲꓹ ꓠꓵ ꓡꓯꓽ ꓘꓳˍ ꓟ ꓕꓱ ꓟ ꓪ ꓚꓳꓸ ꓡꓰ ꓶꓼ ꓥꓳꓽ ꓫꓱꓹ ꓥꓳꓽ ꓬꓰ ꓠꓸ ꓡꓳ꓿ ꓠꓲꓹ ꓠꓵ ꓡꓯꓽ ꓘꓳˍ ꓟ ꓕꓱ ꓟ ꓪ ꓚꓳꓸ ꓡꓰ ꓠꓬꓲꓸ ꓟꓲ ꓣꓳ ꓠꓯꓸꓼ ꓪ ꓢꓲ ꓡꓲ ꓟ ꓙꓳˍ ꓡꓳ꓿ ꓮ ꓟꓶ ꓟ ꓝꓲ ꓟꓬꓱꓽ ꓪ ꓑꓳ ꓡꓯꓽ ꓘꓳ ꓫꓬꓼ ꓡꓯꓽ ꓘꓳ ꓔꓬ ꓟ ꓮꓸ ꓫꓵ ꓥ ꓐꓯ ꓠꓬ ꓠꓵꓻ ꓠꓲꓹ ꓒꓲꓼ ꓬꓰ ꓖꓴ꓿ ꓕꓱ ꓕꓲ ꓜꓴꓻ ꓟ ꓖꓳ ꓕꓲ ꓜꓴꓻ ꓟ ꓟꓳꓻ ꓡꓰ ꓟꓽ ꓓ꓾ ꓖꓳ ꓕꓲ ꓜꓴꓻ ꓟ ꓕꓱ ꓕꓲ ꓜꓴꓻ ꓟ ꓟꓳꓻ ꓡꓰ ꓟꓽ ꓓ꓿ ꓫꓬꓼ ꓡꓯꓽ ꓘꓳ ꓠꓹ ꓟ ꓡꓰ ꓬꓰ ꓓꓰꓳ꓿ ꓖꓳ ꓠꓬ ꓢꓲ ꓒꓽ ꓬꓰ-ꓢꓴ ꓡꓰ ꓣꓳ ꓔꓯ ꓬꓲ ꓝꓲ ꓠꓲꓹ ꓫꓵˍ ꓟ ꓠꓬ ꓮꓸ ꓫꓵ ꓥ ꓐꓯ ꓡꓰ ꓠꓬ ꓮꓽ ꓢꓳ ꓢ-ꓟ-ꓡꓲ ꓡ ꓞꓳ ꓕꓲ ꓣꓳ ꓟ ꓡꓰ ꓐꓰ ꓬꓲ ꓝꓲ ꓠꓲꓹ ꓫꓵˍ ꓟ ꓥ ꓡꓳ꓿ ꓝꓮꓲ ꓕꓲ ꓧꓳꓽ ꓙꓳˍ ꓮꓽ ꓢꓳ ꓡꓲ ꓧꓳꓽ ꓐꓯ ꓗꓴꓷꓼ ꓣꓳ ꓥ꓿ ꓝꓮꓲ ꓕꓲ ꓧꓳꓽ ꓟ ꓠꓬ ꓮꓸ ꓫꓵ ꓥ ꓐꓯ ꓠꓬ ꓪꓰ ꓤ ꓦꓲ ꓢꓲ ꓒꓽ꓿ ꓪꓰ ꓤ ꓦꓲ ꓢꓲ ꓒꓽ ꓠꓬ ꓬꓲ ꓟꓲ ꓞꓳ ꓠ ꓡꓯꓸ ꓡꓳꓸ ꓠꓬꓲꓳ꓿ ꓖꓳ ꓡꓱ ꓟꓲ ꓬꓲ ꓡꓳꓸ ꓠꓬꓲˍ ꓟ ꓐꓰ ꓮꓽ ꓢꓳ ꓢ-ꓟ-ꓡꓲ ꓡ ꓞꓳ ꓡꓳꓸ ꓠꓬꓲˍ ꓟ ꓟꓽ ꓫꓵˍ ꓘꓳ ꓠꓬꓲ ꓥ꓿ ꓪꓰ ꓤ ꓦꓲ ꓢꓲ ꓒꓽ ꓬꓲ ꓞꓳ ꓠ ꓡꓯꓸ ꓡꓳꓸ ꓠꓬꓲˍ ꓟ ꓠꓬ ꓮꓸ ꓫꓵ ꓟꓶˍ ꓝꓳ ꓥ ꓐꓯ ꓠꓬ ꓪꓽ ꓒꓵꓽ ꓟꓶˍ ꓝꓳ ꓡꓳꓸ ꓠꓬꓲˍ ꓫꓵ ꓥ ꓟ ꓥ꓿ ꓬꓲ ꓥ ꓟꓲ ꓞꓳ ꓠ ꓡꓯꓸ ꓫꓱꓹ ꓖꓶˍ ꓥꓳ꓾ ꓞꓳ ꓠ ꓡꓯꓸ ꓫꓱꓹ ꓥꓳ꓾ ꓞꓳ ꓠ ꓡꓯꓸ ꓫꓬꓹ ꓖꓶˍ ꓥꓳ꓿ ꓖꓳ ꓡꓱ ꓥ ꓟꓲ ꓬꓲ ꓠꓬ ꓪꓽ ꓒꓵꓽ ꓟꓶˍ꓿ ꓕꓯ ꓧꓪꓹ ꓕꓯ ꓧꓪꓹ ꓠꓬꓲ ꓟꓲ ꓣꓳ ꓪꓴ-ꓢ ꓔꓯ ꓦ ꓡꓱ ꓟ ꓑꓳꓸ ꓓꓴ ꓮꓸ ꓫꓵ ꓕꓯ ꓟ ꓟꓶˍ ꓠꓯ ꓥ꓿ ꓥꓪ ꓕꓱ ꓔꓳꓸ ꓥꓪ ꓪꓽ ꓘꓴ ꓡ ꓟ ꓑꓳꓸ ꓓꓴ ꓥꓪ ꓟꓲ ꓢ ꓮ ꓡꓲ ꓐꓯ ꓔ ꓙ ꓓꓴ ꓮꓸ ꓫꓵ ꓕꓲ ꓟ ꓟꓶˍ ꓐꓯ ꓟ ꓖꓳ ꓟ ꓡꓯ ꓣꓳ ꓟꓬꓽ ꓠꓬꓲ ꓓꓵꓽ ꓙ꓿ ꓠꓲꓹ ꓠꓵ ꓟ ꓐꓽ ꓟ ꓬꓯꓼ ꓠꓬ ꓐꓳ ꓠꓬꓲꓸ ꓟꓲ ꓣꓳ ꓪꓴ-ꓢ ꓟꓲꓽ ꓙꓬ ꓗꓪ ꓡꓻ ꓟ ꓐꓰ ꓪꓴ-ꓢ ꓡꓯ ꓣꓱꓽ ꓙ ꓟ ꓕꓱ ꓟ ꓪ ꓚꓳꓸ ꓠꓬꓲ ꓣꓳ ꓮꓸ ꓫꓵ ꓟꓶ ꓓꓴ ꓐꓯ ꓟ ꓖꓳ ꓡꓱ ꓔꓯ ꓟꓳꓸ ꓟꓽ ꓓꓵꓽ ꓙꓽ ꓙ ꓐꓰ꓿ ꓥꓪ ꓡꓯ ꓬꓰ-ꓢꓴ ꓡꓰ ꓚꓬꓴ ꓗꓷꓳ꓾ ꓪꓴ-ꓢ ꓡꓰ ꓥꓪ ꓔꓯ ꓚꓬꓴ ꓗꓷꓳ꓿ ꓖꓳ ꓐꓳ ꓓꓴ ꓠꓬꓲ ꓥꓪ ꓠꓬ ꓬꓲ ꓔꓯ ꓣꓱꓽ ꓙ ꓠ ꓗꓹ꓾ ꓥꓪ ꓠꓬ ꓬꓲ ꓔꓯ ꓫꓱꓸ ꓖꓶ ꓠ ꓗꓹ꓾ ꓥꓪ ꓠꓬ ꓬꓲ ꓔꓯ ꓟꓬꓱ ꓓꓳꓽ ꓖꓶ ꓠ ꓗꓹ ꓐꓯ ꓟ ꓠꓲꓹ ꓟ ꓪ ꓚꓳ ꓡ ꓚꓳ ꓫꓵ꓿ ꓮ ꓟꓯ꓿ ꓕꓲ ꓧꓪꓹ ꓕꓲ ꓧꓪꓹ ꓣꓳ ꓖꓳ ꓟ ꓪ ꓚꓳ ꓟꓽ ꓥ ꓥ ꓐꓰ ꓥꓪ ꓖꓪ ꓙꓬ ꓧꓪ ꓟꓸ ꓒ ꓥꓪ ꓡꓯ ꓮꓸ ꓫꓵ ꓕꓲ ꓜꓲꓽ ꓬꓰ ꓙ ꓡ ꓟꓽ ꓢꓲ ꓥ꓿ ꓕꓲ ꓧꓪꓹ ꓧꓪꓹ ꓣꓳ ꓕꓯ ꓟꓵꓽ ꓪ ꓧꓶ ꓙꓳ ꓟꓸ ꓞꓲ ꓟꓵꓽ ꓪ ꓧꓶ ꓙꓳ ꓥ꓿ ꓥꓪ ꓟꓽ ꓕꓯ ꓠꓽ ꓕꓯ ꓠꓽ ꓪꓽ ꓘꓴ ꓦꓬꓼ ꓟꓽ ꓙꓲ ꓠꓽ ꓢꓸ ꓖꓶ ꓥꓪ ꓬꓲꓻ ꓢꓸ ꓓꓳ ꓙꓳ ꓡ ꓠꓽ ꓟꓸ ꓒ ꓥꓪ ꓟꓽ ꓡꓳꓸ ꓡꓳ ꓒꓱ ꓥ꓿ ꓮ ꓧꓪꓹ ꓥꓪ ꓘꓴ ꓣꓴ ꓞꓳ ꓚꓳ ꓥꓪ ꓡꓯ ꓟꓽ ꓠꓬꓲ ꓙ ꓡꓳ ꓒꓱ ꓐꓯ ꓟ ꓖꓳ ꓟ ꓡꓯ ꓮꓽ ꓘꓶꓸ ꓓꓵꓽ ꓙ ꓫꓵ꓿ ꓖꓳ ꓠꓬꓲ ꓟꓲ ꓥꓪ ꓖꓪ ꓮ ꓡꓳ ꓑꓰ ꓬꓰ ꓥ ꓟꓲ ꓟꓸ ꓟꓲ ꓪ ꓣꓳ ꓫꓬꓼ ꓖꓶ ꓕꓯ ꓣꓳ ꓠꓬ ꓘꓴ ꓣꓴ ꓞꓳ ꓕꓲ ꓟ ꓪ ꓔ ꓕꓯ ꓠꓬ ꓕꓱ ꓔꓴ ꓪ ꓥꓪ ꓮ ꓡꓲ ꓫꓵꓽ ꓕꓲ ꓫꓵꓽ ꓪ ꓔꓴ ꓣꓱꓽ ꓙ ꓒꓬꓹ ꓐꓯ ꓟ ꓡꓯ ꓓꓵꓽ ꓙ ꓪꓯ꓿ ꓬꓲ ꓪꓽ ꓥꓪ ꓔꓯ ꓮ ꓡꓲ ꓬꓰ ꓙ ꓡ ꓥ ꓟꓽ ꓢꓲ ꓐꓯ ꓟ ꓖꓳ ꓟ ꓡꓯ ꓣꓳ ꓕꓱ ꓡꓱ ꓓꓵꓽ ꓙ ꓙꓰ ꓟꓽ ꓙꓳ ꓐꓯ ꓟ ꓡꓯ ꓕꓱ ꓡꓱ ꓐꓯ ꓠꓲꓹ ꓫꓵ ꓥ꓿ ꓳ-ꓘꓰ ꓖꓳ ꓡꓱ ꓠꓬ ꓕꓳ ꓪ ꓡꓯꓼ ꓫꓵ ꓡꓳꓸ ꓠꓬ ꓕꓯ ꓮꓸ ꓫꓵ ꓥ ꓐꓯ ꓠꓬ ꓢ-ꓟ-ꓡꓲ ꓡ ꓞꓳ ꓕꓲ ꓕꓱ ꓣꓳ ꓟ ꓠꓬ ꓬꓲ ꓮ ꓡꓲ ꓫꓵ ꓖꓴ ꓡꓰ ꓐꓯ ꓟ ꓔꓯ ꓣꓳ ꓡꓯꓼ ꓫꓵ ꓕꓳ ꓪ ꓡꓳꓸ ꓠꓬ ꓕꓯ ꓠꓬ ꓬꓲ ꓠꓬ ꓮꓽ ꓛꓬ ꓞꓲ ꓖꓴ ꓡꓰ ꓐꓷ꓿ ꓬꓲ ꓔꓯ ꓡ ꓟ ꓮꓽ ꓛꓬ ꓞꓲ ꓖꓳ ꓟ ꓞꓳ ꓠ ꓡꓯꓸ ꓟꓳꓻ ꓡꓰ ꓕꓯ ꓬꓲ ꓖꓳ ꓟ ꓡꓯꓸ ꓖꓴ ꓬꓲ ꓠꓬꓲ ꓣꓴ ꓢꓲ ꓠꓬꓲ ꓞꓳ ꓠ ꓡꓯꓸ ꓬꓲ ꓫꓬꓹ ꓖꓶ꓿ ꓝꓮꓲ ꓠꓬ ꓛꓱꓼ ꓡꓱꓼ ꓙꓵ ꓥ꓿ ꓮꓽ ꓢꓳ ꓣꓳ ꓵ ꓟ ꓕꓲ ꓠꓬꓲ ꓟ ꓵ ꓟ ꓥ꓿ ꓮꓽ ꓛꓬ ꓞꓲ ꓐꓰ ꓛꓱꓼ ꓡꓱꓼ ꓙꓵ ꓟꓲ ꓖꓶ ꓢꓲ ꓕꓲ ꓐꓯ ꓥ꓿ ꓮ ꓡꓲ ꓠꓬ ꓝꓮꓲ ꓠꓬ ꓮꓸ ꓫꓵ ꓥ ꓐꓯ ꓠꓬ ꓬꓲ ꓙꓱꓽ ꓤ ꓬꓲ ꓜꓲꓽ ꓢꓲ ꓠꓬꓲ ꓡ ꓟ ꓕꓳ ꓡ ꓟꓳꓼ ꓕꓯ ꓫꓵ ꓪ ꓜꓲꓽ ꓝꓲ ꓢꓲ ꓠꓬꓲ ꓣꓳ ꓥ꓿ ꓬꓲ ꓟꓳꓼ ꓪ ꓜꓲꓽ ꓡꓯ ꓖꓳ ꓣꓳ ꓟ ꓬꓲ ꓜꓲꓽ ꓠꓬ ꓬꓲ ꓟꓳꓼ ꓪ ꓜꓲꓽ꓿ ꓕꓱ ꓕꓳ ꓮ ꓣꓳ ꓓꓵꓽ ꓠꓬꓲ ꓥ꓿ ꓮ ꓣꓳ ꓜꓲꓽ ꓔꓬ ꓟ ꓡꓳꓼ ꓕꓯ ꓢꓲ ꓪ ꓥ ꓠꓬ ꓮ ꓣꓳ ꓜꓲꓽ ꓔꓬ ꓟ ꓡꓴꓸ ꓘꓶ ꓠꓬꓲ ꓟꓬ ꓣꓳ ꓦꓬꓼ ꓠꓬ ꓐꓯ ꓥꓳ ꓐꓯ ꓥ꓿ ꓖꓳ ꓟ ꓣꓱꓽ ꓢꓲ ꓠꓬꓲ ꓗꓪ ꓢꓸ ꓢꓴ ꓟꓶ ꓢꓴ ꓡꓯ ꓮꓽ ꓘꓶꓸ ꓬꓲꓼ ꓢꓸ ꓢꓴ ꓔꓯ ꓬꓲꓼ ꓙ ꓐ ꓡ ꓟ ꓠꓬ ꓢꓸ ꓫꓵ ꓟꓽ ꓥ ꓠꓬꓲ꓿ ꓮ ꓟꓶ ꓕꓲ ꓢ-ꓟ-ꓡꓲ ꓡ ꓞꓳ ꓕꓲ ꓕꓱ ꓣꓳ ꓟ ꓠꓬ ꓬꓲ ꓕꓲ ꓡꓰ ꓬꓲꓼ ꓙ ꓟ ꓑꓳꓸ ꓓꓴ ꓝꓮꓲ ꓫꓵꓽ ꓕꓯ ꓟ ꓖꓴ ꓡꓰ ꓐꓯ ꓠꓬ ꓬꓲ ꓔꓯ ꓙꓳ ꓟ ꓒꓴ ꓦꓶ ꓖꓴ ꓡꓰ ꓥ ꓟꓽ ꓥ꓿ ꓒꓴ ꓦꓶ ꓖꓴ ꓡꓰ ꓕꓲ ꓬꓲ ꓕꓱ ꓔꓳ ꓣꓱꓽ ꓩꓴ ꓟ ꓖꓴ ꓜꓲ ꓡꓯ ꓡꓳ ꓠꓬ ꓕꓯ ꓠꓬ ꓮꓽ ꓛꓬ ꓞꓲ ꓛꓱꓼ ꓡꓱꓼ ꓙꓵ ꓝꓮꓲ ꓠꓬ ꓕꓱ ꓙꓱꓽ ꓤ ꓝꓮꓲ ꓠꓬ ꓒꓴ ꓝꓮꓲ ꓠꓬ ꓬꓲ ꓙꓵ ꓬꓲ ꓙꓵ ꓦꓶ ꓬꓲ ꓖꓴ ꓪꓯ ꓖꓳ ꓔꓳ ꓞꓳ ꓠ ꓡꓯ ꓡꓳ ꓠꓬ ꓟ ꓠꓬ ꓠꓴ ꓥꓪ ꓠ ꓕꓲ ꓮꓽ ꓞꓲ ꓠ ꓕꓲ ꓮꓽ ꓡꓳ ꓠꓬ ꓟꓽ ꓠ ꓡꓯ ꓥ꓿ ꓮ ꓡꓲ ꓥ ꓟꓲ ꓕꓲ ꓙꓵꓹ ꓠꓬꓲꓽ ꓙꓵꓹ ꓠꓬ ꓬꓲ ꓙꓵꓹ ꓖꓶ ꓠ ꓗꓹ ꓪ꓿ ꓞꓳ ꓠ ꓡꓯꓸ ꓕꓳ ꓞꓳ ꓠ ꓡꓯꓸ ꓜꓲꓽ ꓢꓲ ꓢꓲ ꓠꓬꓲ ꓮꓽ ꓤ ꓐꓯ ꓕꓱ ꓡꓱ ꓖꓳ ꓕꓯ ꓡ ꓢꓲ ꓠꓬꓲ ꓖꓪ ꓪꓰ ꓤ ꓠꓽ ꓦꓲ ꓪ ꓡꓯꓼ ꓙꓱ ꓪ ꓫꓵ꓿ ꓠꓲꓹ ꓠꓯꓸ ꓟ ꓮꓽ ꓐ ꓟ ꓬꓯꓼ ꓠꓬꓲ ꓐꓳ ꓡꓳꓹ ꓬꓰ ꓕꓯ ꓢꓪꓸ ꓣꓳ ꓵ ꓟ ꓘꓴ ꓠꓯꓸ ꓪ ꓡꓳꓹ ꓬꓰ ꓕꓯ ꓡꓰ ꓐꓯ ꓐꓯ ꓠꓬ ꓖꓳ ꓕꓯ ꓬꓰ-ꓢꓴ ꓡꓰ ꓬꓲ ꓔꓯ ꓠꓴ ꓙꓲ ꓢꓲ ꓖꓳ ꓟ ꓡꓰ ꓐꓰ ꓬꓰ ꓕꓯ ꓐꓯ ꓫꓵ꓿ ꓕꓯ ꓟ ꓠꓬ ꓣꓳ ꓔꓯ ꓕꓱ ꓕꓱ ꓡꓰ ꓟꓸ ꓖꓶ ꓔ ꓥꓳ ꓥ꓿ ꓬꓲ ꓢꓲ ꓠꓲꓹ ꓐꓯ ꓒꓶꓻ ꓓꓴ ꓡꓰ ꓘꓶꓸ ꓟꓽ ꓙꓳ ꓥ꓿ ꓠꓴ ꓙꓲ ꓢꓲ ꓖꓳ ꓟ ꓡꓰ ꓐꓰ ꓬꓰ꓿ ꓠꓬꓲ ꓟꓲ ꓪꓴ-ꓢ ꓡꓰ ꓣꓳ ꓔꓯ ꓖꓶ ꓔ ꓟ ꓘꓴ ꓠꓯꓸ ꓪ ꓬꓲ ꓕꓵꓼ ꓪ ꓓꓽ ꓟ ꓠꓬꓲ ꓟ ꓥ ꓡꓳ꓿ ꓪꓴ-ꓢ ꓔꓯ ꓠꓲꓹ ꓠꓵ ꓡ ꓞꓳ ꓔꓯ ꓠꓲꓹ ꓠꓵ ꓥ꓿ ꓖꓳ ꓠꓬ ꓕꓳ ꓮ ꓡꓲ ꓐꓯ ꓐꓯ ꓠꓬ ꓠꓴ ꓝꓲꓸ ꓛꓬ ꓔꓯ ꓠꓲꓹ ꓠꓵ ꓟ ꓡꓰ ꓐꓰ ꓠꓴ ꓠꓶꓽ ꓞꓳ ꓕꓲ ꓞꓳ ꓔꓯ ꓠꓲꓹ ꓠꓵ ꓠ ꓗꓹ ꓡꓳ ꓕꓲ ꓐꓯ꓿ ꓳ ꓘꓰ ꓖꓳ ꓡꓱ ꓠꓬ ꓣꓳ ꓟꓸ ꓟꓲ ꓕꓲ ꓞꓲꓼ ꓟꓲ ꓡ ꓥ꓿ 1 ꓬꓳ-ꓦ ꓕꓳ 3 ꓕꓱ 18 ꓝꓲ ꓪ ꓟꓳꓻ ꓡꓰ ꓮ ꓡꓲ ꓥ꓿ ꓗꓷ ꓕꓲ ꓡꓰ ꓟꓲ ꓡꓯ꓿ ꓤ ꓠꓱ ꓐꓴ ꓣꓳ ꓠꓬ ꓟꓷꓽ ꓠꓷꓹ ꓘꓶꓽˍ ꓐꓰ ꓡ ꓛꓱ ꓗꓪ ꓐꓰ ꓡꓰ ꓕꓽ ꓠꓲꓹ ꓠꓵ꓿ ꓬꓲˍ ꓟ ꓟꓬꓱꓽˍ ꓐꓰ ꓔꓱꓹˍ ꓟ ꓠꓯꓸꓼ ꓗꓪ ꓠꓲꓹ ꓠꓵ꓿ ꓕꓲ ꓔꓳꓸ ꓠꓬ ꓡꓳꓽ ꓟꓬꓱꓽ ꓥꓪ ꓠꓬ ꓕꓲ ꓐꓯ မြန်မာကျမ်းစာအုပ်မှာတော့ ဒီလိုပြောထားတယ်။ စိတ်ပါကိုယ်ရောက်။ ကျွန်တော်တို့ အချင်းချင်း ချစ်ကြတဲ့အခါမှာတဲ့ စိတ်ပါကိုယ်ရောက် ချစ်ရမယ် ꓕꓲ ꓐꓯ ꓫꓵꓽ ꓥ꓿ ꓡꓲ ꓢꓴ ꓥꓪ ꓠꓬ ꓘꓶꓸ ꓟꓽ ꓗꓷ ꓫꓵꓽ ꓮ ꓢꓳ ꓖꓴ ꓟꓷꓽ ꓠꓷꓹ ꓘꓶꓽ ꓡꓰ ꓕꓽ ꓡ ꓛꓱ ꓡꓰ ꓕꓽ ꓠꓲꓹ ꓠꓵ ꓐꓯ ꓟ ꓖꓳ ꓟ ꓠꓬ ꓕꓲ ꓕꓲ ꓢꓲꓽ ꓥ꓿ ꓥ ꓟꓲ ꓖꓳ ꓗꓸ ꓠꓯꓸ ꓢꓯꓼ ꓐꓯ ꓟ ꓖꓳ ꓟ ꓠꓬ ꓮꓽ ꓘꓶꓸ ꓡꓳꓽ ꓟꓬꓱꓽ ꓥꓳꓽ ꓫꓱ ꓫꓱ ꓟꓽ ꓢꓲꓽ ꓫꓵꓽ ꓥ꓿ ꓡꓳꓽ ꓟꓬꓱꓽ ꓥꓪ ꓠꓬ ꓐꓯ ꓫꓵꓸ ꓫꓵꓸ ꓡꓲ ꓡꓲ ꓐꓯ ꓡ ꓥꓳ ꓥ꓿ စိတ်ပါကိုယ်ရောက် ꓠꓬꓲꓸ ꓟꓲ ꓣꓳ ꓕ ꓪꓽ ꓘꓴ ꓦꓬꓼ ꓑꓰ ꓡ ꓟ ꓕꓱ ꓟ ꓖꓳ ꓓꓱ ꓑꓰ ꓡ ꓟ ꓥ꓿ ꓖꓳ ꓓꓱ ꓧꓶ ꓑꓰ ꓡ ꓠꓲꓹ ꓟ ꓧꓶ ꓑꓰ ꓡ꓿ ꓕꓲ ꓗꓹ ꓕꓲ ꓣꓳ ꓟ ꓠꓬ ꓖꓳ ꓓꓱ ꓡꓰ ꓑꓰ ꓡ ꓠꓲꓹ ꓟ ꓕ ꓟ ꓑꓰ ꓡ ꓫꓵꓽ ꓧꓶ ꓙꓳˍ ꓠꓬꓲ ꓥ꓿ ꓕꓲ ꓗꓹ ꓕꓲ ꓧꓪ ꓠꓬ ꓠꓲꓹ ꓟ ꓡꓰ ꓑꓰ ꓡ ꓖꓳ ꓓꓱ ꓟ ꓑꓰ ꓡ ꓫꓵꓽ ꓧꓶ ꓙꓳˍ꓿ ꓪꓽ ꓘꓴ ꓦꓬꓼ ꓙꓲ ꓠꓲꓹ ꓫꓵˍ ꓟ ꓠꓲꓹ ꓟ ꓠꓬ ꓑꓰ ꓡꓳ꓿ ꓖꓶ ꓡꓰ ꓥ ꓟꓲ ꓖꓳ ꓓꓱ ꓟ ꓑꓰ ꓡ꓿ ꓖꓳ ꓠꓬ ꓕꓱ ꓟ ꓐꓯ ꓟ ꓠꓬ ꓠꓴ ꓞꓳ ꓒꓯꓹ ꓠꓯꓸ ꓠꓲꓹ ꓠꓵ ꓕꓯ ꓠꓬ ꓣꓳ ꓥ꓿ ꓮ ꓡꓲ ꓠꓲꓹ ꓠꓵ ꓪ ꓐꓯ ꓠꓬ ꓖꓳ ꓓꓱ ꓬꓰ ꓠꓲꓹ ꓟ ꓬꓰ ꓥ꓿ ꓕꓱ ꓡꓱ ꓡꓲ ꓢꓴ ꓥꓪ ꓠꓬ ꓐꓯ ꓟ ꓠꓬ ꓟꓷꓽ ꓠꓷꓹ ꓘꓶꓽˍ ꓐꓰ ꓡ ꓛꓱ ꓗꓪ ꓐꓰ ꓡꓰ ꓕꓽ ꓠꓲꓹ ꓠꓵ ꓕꓲ ꓡꓰ ꓟꓸ ꓔ ꓥ꓿ ꓗꓷ ꓠꓬꓲ ꓟꓲ ꓣꓳ ꓦ ꓡꓱ ꓢꓴ ꓐꓴ ꓟꓽ ꓟꓳꓻ ꓟ ꓟꓶ ꓤ ꓣꓳ ꓐꓯ ꓠꓬ ꓧꓪꓸ ꓧꓪ ꓐꓯ ꓟ ꓥ꓿ ꓧꓪꓸ ꓧꓪ ꓐꓯ ꓢꓲ ꓠꓬꓲ ꓝꓮꓲ ꓕꓲ ꓘꓶꓽ ꓫꓵꓽ ꓐꓯ ꓪꓴ-ꓢ ꓮ ꓡꓲ ꓐꓯ ꓪꓴ-ꓢ ꓶꓼ ꓥꓳꓽ ꓙꓴꓽ ꓖꓶ ꓝꓲ ꓟꓽ ꓐꓯ ꓟꓽ ꓐꓯ꓿ ꓢꓯꓸ ꓠꓯꓼ ꓧꓶ ꓐꓯ ꓥꓳ ꓠꓯꓼ ꓕ ꓪꓽ ꓘꓴ ꓖꓪ ꓡ ꓐꓯ ꓣꓳ ꓕꓲ ꓐꓯ ꓟ ꓥ꓿ ꓖꓯ ꓥꓪ ꓕꓲ ꓘꓶꓽ ꓠ ꓠꓬꓲ ꓪꓴ-ꓢ ꓶꓼ ꓥꓳꓽ ꓙꓴꓽ ꓖꓶ ꓝꓲ ꓐꓯ ꓟ ꓕꓲ ꓟ ꓠꓬ ꓕꓲ ꓟꓷꓽ ꓠꓷꓹ ꓝꓲ ꓐꓯ ꓟ ꓥ꓾ ꓖꓪ ꓠꓲꓹ ꓟ ꓝꓲ ꓐꓯ꓿ ꓕꓲ ꓛꓬ ꓡꓰ ꓥ꓿ ꓕꓲ ꓗꓹ ꓕꓲ ꓧꓪ ꓕꓲ ꓗꓹ ꓕꓲ ꓧꓪ ꓠꓲꓹ ꓟ ꓝꓲ ꓟꓽ ꓐꓯ ꓫꓵꓽ ꓙꓳ ꓠꓬꓲ ꓥ꓿ ꓕꓳ ꓡꓳ ꓢ ꓕꓳ ꓐꓯ ꓡꓰ ꓐꓯ ꓞꓳ ꓒꓯꓹ ꓕꓲ ꓟ ꓡꓯ꓿ ꓞꓳ ꓒꓯꓹ ꓪ ꓠꓯꓸ ꓮꓽ ꓗꓸ ꓢꓲꓽ ꓙꓬ ꓠꓯ ꓐꓯ ꓟ ꓥ꓿ ꓮꓽ ꓔꓳ ꓐꓯ ꓔꓯ ꓕꓯ ꓟꓽ ꓢꓲꓽ ꓙꓬ ꓬꓰ꓿ ꓮꓽ ꓔꓳ ꓐꓯ ꓔꓯ ꓖꓳ ꓟ ꓣꓳ ꓠꓬ ꓠꓲꓹ ꓘꓪ ꓫꓵ ꓫꓵ ꓥ꓾ ꓥꓪ ꓮꓽ ꓗꓸ ꓢꓲꓽ ꓙꓬ ꓔꓬ ꓣꓳ ꓐꓯ ꓠꓴ ꓖꓪ ꓬꓲ ꓦꓬꓼ ꓕꓲ ꓔꓶ ꓙꓰ ꓠꓬꓲ ꓟ ꓥꓪ ꓡꓯꓼ ꓟꓲ ꓕꓱ ꓐꓯ ꓥꓪ ꓠꓯꓸ ꓬꓲ ꓮꓽ ꓗꓸ ꓢꓲꓽ ꓙꓬ ꓔꓯ ꓧꓶ ꓬꓲ ꓙꓲ ꓖꓶ ꓟꓽ ꓐ ꓡ ꓡꓯ ꓬꓲ ꓥꓪ ꓟꓽ ꓥ꓿ ꓐꓯ ꓠꓲꓹ ꓫꓵˍ ꓟ ꓠꓬ ꓣꓳ ꓞꓳ ꓒꓯꓹ ꓠꓯꓸ ꓠꓲꓹ ꓠꓵˍ ꓕꓯ ꓠꓬ ꓣꓳ ꓞꓳ ꓒꓯꓹ ꓠꓯꓸ ꓶꓼ ꓥꓳꓽ ꓙꓴꓽ ꓖꓶˍ ꓕꓯ ꓠꓬ ꓕꓲ ꓠꓲꓹ ꓟ ꓪ ꓚꓳ ꓶꓼ ꓥꓳꓽ ꓙꓴꓽ ꓖꓶˍ ꓟ ꓒꓬꓱꓼ ꓡ ꓝꓲ꓿ ꓮ ꓟꓯ꓿ ꓕꓲ ꓟꓷꓽ ꓠꓷꓹ ꓪ ꓚꓳ ꓐꓯˍ ꓟ ꓠꓬ ꓠꓬꓲꓸ ꓟꓲ ꓣꓳ ꓡ ꓞꓳ ꓥ ꓕ ꓑꓳꓸ ꓐꓯ ꓗꓴ ꓥꓳ ꓥ꓿ ꓐꓯ ꓗꓴ ꓥꓳ꓿ ꓖꓳ ꓡꓱ ꓥ ꓟꓲ ꓢꓲ ꓒꓽ ꓬꓰ-ꓢꓴ ꓠꓱˍ ꓟ ꓪꓴ-ꓢ ꓠꓱˍ ꓟ ꓠꓱ ꓠꓲꓹ ꓠꓬ ꓠꓲꓹ ꓟ ꓘꓴ ꓠꓯꓸ ꓪ ꓚꓳ ꓓꓳ ꓡ ꓟ ꓪ ꓚꓳ ꓠꓬꓲ ꓠꓲꓹ ꓠꓱˍ ꓟ ꓥ ꓡꓳ꓿ ꓝꓮꓲ ꓕꓲ ꓟ ꓠꓲꓹ ꓠꓱˍ ꓐꓯˍ ꓟ ꓘꓴ ꓠꓯꓸ ꓪ ꓠꓬ ꓬꓲ ꓒꓵꓽ ꓐꓶ ꓠ ꓗꓹ ꓡꓳ꓿ ꓬꓲ ꓒꓵꓽ ꓖꓶ ꓠ ꓗꓹ ꓡꓳ꓿ ꓛꓲ ꓛꓲ ꓟꓲ ꓔ ꓢꓴ ꓔꓯ ꓕꓯ ꓟ ꓮ ꓒꓳꓹ ꓘꓹ ꓢꓴ ꓡ ꓫꓵ ꓡꓰ ꓥꓳ ꓟ ꓥ꓿ ꓪꓴ-ꓢ ꓡꓰ ꓣꓳ ꓔꓯ ꓠꓲꓹ ꓠꓱˍ ꓐꓯˍ ꓟ ꓥ ꓢꓯꓼ ꓕꓳ ꓪ꓿ ꓕꓱ ꓡꓱ ꓟꓽ ꓐꓯ꓿ ꓪꓴ-ꓢ ꓣꓳ ꓔꓯ ꓠꓲꓹ ꓠꓵ ꓐꓯ ꓟꓽ ꓥ꓿ ꓬꓲ ꓪꓴ-ꓢ ꓣꓳ ꓔꓯ ꓠꓲꓹ ꓠꓵ ꓟꓽ ꓟꓷꓽ ꓠꓷꓹ ꓘꓶꓽ ꓡꓰ ꓠꓲꓹ ꓠꓵ ꓫꓵꓽ ꓟꓽ ꓥ ꓠꓬꓲ ꓡꓯꓼ ꓕꓲ ꓠꓲꓹ ꓠꓵ ꓥ꓿ ꓡꓯꓼ ꓕꓲ ꓠꓲꓹ ꓠꓵ ꓟ ꓑꓳꓸ ꓓꓴ ꓮ ꓡꓲ ꓠꓲꓹ ꓠꓵ ꓐꓯ ꓠꓬ ꓣꓳ ꓟ ꓕꓳ ꓶ 5 ꓕꓱ 8 ꓝꓲ ꓪ ꓕꓶꓽ ꓕꓶꓻ ꓡꓳ ꓠꓬꓲ ꓡ ꓥ꓿ ꓣꓳ ꓟ ꓕꓳ ꓶ 5 ꓕꓱ 8 ꓝꓲ ꓪ ꓗꓷ ꓕꓲ ꓡꓰ ꓵ ꓡꓯ꓿ ꓖꓳ ꓡꓱ ꓥ ꓟꓲ ꓣꓳ ꓠꓬ ꓝꓴꓲ ꓙꓳ ꓢꓴ ꓥ ꓢꓰꓽ ꓕꓯ ꓡꓰ ꓙꓲ-ꓢꓴ ꓣꓳ ꓐꓱ ꓶ ꓫꓵꓻ ꓙ ꓗꓷ ꓟ ꓗꓪ ꓐꓰ ꓪꓴ-ꓢ ꓣꓳ ꓔꓯ ꓠꓲꓹ ꓠꓵ ꓟ ꓟꓳꓸ ꓖꓶ ꓓꓳ ꓡ ꓡꓳ꓿ ꓕꓲ ꓪꓴ-ꓢ ꓠꓬ ꓣꓳ ꓔꓯ ꓠꓲꓹ ꓠꓵ ꓟ ꓠꓬ ꓕꓲ ꓟꓷꓽ ꓠꓷꓹ ꓡꓰ ꓠꓲꓹ ꓠꓵ ꓫꓵꓽ ꓟꓽ ꓥ ꓣꓳ ꓥ꓿ ꓮꓽ ꓝꓲ ꓞꓲ ꓠꓲꓹ ꓟ ꓪ ꓝꓴ ꓠꓲꓹ ꓠꓵ ꓟ ꓑꓳꓸ ꓓꓴ ꓠꓬꓲꓸ ꓟꓲ ꓣꓳ ꓔꓯ ꓢꓴ ꓠꓹ ꓟ ꓐꓱ ꓮꓽ ꓟ ꓖꓶ ꓩ ꓡ ꓐꓯ꓿ ꓬꓲ ꓤ ꓔꓲ ꓬꓰ-ꓢꓴ ꓙꓲ-ꓢꓴ ꓖꓶ ꓩ ꓡ ꓡꓳ꓿ ꓕꓲ ꓗꓷ ꓠꓬꓲꓸ ꓟꓲ ꓠꓴ ꓪꓴ-ꓢ ꓔꓯ ꓠꓲꓹ ꓠꓵ ꓐꓯ ꓟ ꓠꓬ ꓠꓴ ꓬꓲ ꓒꓵꓽ ꓐꓷˍ ꓟ ꓥ ꓠ ꓗꓹ ꓪꓴ-ꓢ ꓔꓯ ꓠꓬ ꓠꓲꓹ ꓠꓵˍ ꓡꓳ ꓣꓳ ꓥ꓿ ꓪꓴ-ꓢ ꓐꓱ ꓶ ꓬꓲ ꓙꓵꓹ ꓖꓶ ꓟꓽ ꓐ ꓡ꓿ ꓪꓴ-ꓢ ꓔꓯ ꓣꓳ ꓔꓲ ꓶ ꓟꓽ ꓐ ꓡ꓿ ꓪꓴ-ꓢ ꓔꓯ ꓣꓳ ꓪꓴ-ꓢ ꓬꓲ ꓐꓯ ꓘꓶ ꓔꓯ ꓠ ꓡꓳꓸ ꓟꓽ ꓐ ꓡ꓿ ꓕꓯ ꓟ ꓠꓬ ꓣꓳ ꓠꓬ ꓟꓷꓽ ꓠꓷꓹ ꓡꓰ ꓠꓲꓹ ꓠꓵ ꓔꓯ ꓥꓳ ꓟꓽ ꓥ꓿ ꓠꓬꓲꓸ ꓟꓲ ꓣꓳ ꓡ ꓞꓳ ꓔꓯ ꓠꓲꓹ ꓠꓵ ꓐꓯ ꓟ ꓘꓴ ꓠꓯꓸ ꓪ ꓥ ꓟꓲ ꓖꓳ ꓟ ꓫꓱ ꓫꓱ ꓥꓳ ꓥ꓿ ꓬꓲ ꓒꓵꓽ ꓐꓶ ꓠ ꓗꓹ ꓡꓳ꓿ ꓮꓽ ꓢꓴ ꓕꓯ ꓢ-ꓟ-ꓡꓲ ꓡ ꓞꓳ ꓕꓲ ꓞꓳ ꓟ ꓠꓬ ꓬꓲ ꓒꓵꓽ ꓐꓶ ꓪ ꓡꓯ ꓬꓲ ꓥ꓿ ꓬꓲ ꓫꓵꓽ ꓤ ꓧꓪ ꓤ ꓟꓽ ꓥ ꓠꓬꓲ꓾ ꓬꓲ ꓕꓲ ꓝꓮꓲ ꓔꓯ ꓫꓵꓽ ꓟꓽ ꓥ ꓠꓬꓲ꓾ ꓬꓲ ꓧꓪ ꓡ ꓞꓳ ꓟꓽ ꓥ ꓠꓬꓲ꓾ ꓖꓪ ꓜ ꓖꓴ ꓜ ꓐꓽ ꓟꓳꓻ ꓫꓵꓽ ꓡ ꓞꓳ ꓡꓯ꓿ ꓬꓲ ꓕꓲ ꓡꓰ ꓠꓲꓹ ꓠꓵ ꓐ ꓡ ꓟ ꓖꓳ ꓟ ꓠꓬ ꓬꓲ ꓠꓯꓸ ꓪꓽ ꓫꓵꓽ ꓕꓯ ꓟ ꓙꓳ ꓐ ꓠꓬ ꓫꓱꓸ ꓤ ꓟ ꓠꓲꓹ ꓟ ꓙꓳ ꓟ ꓥ꓿ ꓬꓲ ꓠꓯꓸ ꓪꓽ ꓫꓵꓽ ꓙꓳ ꓥ꓿ ꓫꓱꓸ ꓤ ꓟ ꓠꓲꓹ ꓟ ꓙꓳ꓿ ꓠꓲꓹ ꓠꓵ ꓟ ꓐꓽ ꓟ ꓬꓯꓼ ꓠꓬ ꓐꓳ꓿ ꓖꓳ ꓠꓬꓲ ꓢꓲꓽ ꓙ ꓔꓳ ꓪ ꓣꓳ ꓠꓯꓸ ꓟꓸ ꓶ ꓔ ꓟ ꓠꓬ ꓢꓰꓼ ꓑ ꓗꓳ ꓬꓰ ꓥ꓿ ꓟꓷꓽ ꓠꓷꓹ ꓘꓶꓽ ꓡꓰ ꓟꓽ ꓥ꓿ ꓮꓽ ꓞꓲ ꓞꓲ ꓕꓯ ꓣꓳ ꓟꓷꓽ ꓠꓷꓹ ꓘꓶꓽ ꓪ ꓡꓰ ꓠꓲꓹ ꓠꓵ ꓡꓳ ꓐꓯ ꓟ ꓟꓽ ꓥ ꓥ ꓐꓰ ꓠꓲꓹ ꓟ ꓘꓴ ꓠꓯꓸ ꓪ ꓞꓳ ꓠꓲꓹ ꓠꓵ ꓟ ꓑꓳꓸ ꓓꓴ ꓬꓲ ꓔꓯ ꓙꓳ ꓟ ꓒꓴ ꓣꓱꓽ ꓢꓲ ꓠꓬꓲ ꓠꓲꓹ ꓠꓵ ꓡꓳ꓿ ꓬꓲ ꓔꓯ ꓙꓳ ꓟ ꓮꓽ ꓛꓬ ꓞꓲ ꓛꓱꓼ ꓡꓱ ꓙꓵ ꓕꓱ ꓟ ꓣꓱꓽ ꓢꓲ ꓠꓬꓲ ꓠꓲꓹ ꓠꓵ ꓡꓳ꓿ ꓝꓮꓲ ꓠꓬ ꓬꓲ ꓜꓲꓽ ꓔꓬ ꓟ ꓕꓳ ꓡ ꓟꓳ ꓕꓯ ꓢꓲ ꓪ ꓞꓳ ꓠ ꓖꓳ ꓟ ꓡꓯ ꓖꓶ ꓜꓲꓽ ꓢꓲ ꓠꓬꓲ ꓖꓪ ꓪꓰ ꓤ ꓦꓲ ꓪ ꓧꓳꓽ ꓩꓴ ꓬꓰ ꓟ ꓥ ꓡꓳ꓿ ꓖꓪ ꓠꓬꓲ ꓟꓲ ꓠꓴ ꓥꓪ ꓣꓳ ꓮꓽ ꓙꓵ ꓢꓴ ꓥ ꓟꓲ ꓣꓳ ꓢꓯꓸ ꓔꓬ ꓟ ꓦꓬꓼ ꓠꓬꓲ ꓗꓪ ꓣꓳ ꓕꓱ ꓣꓳ ꓞꓳ ꓕꓱ ꓣꓳ ꓬꓲꓻ ꓙ ꓡꓯꓽ ꓘꓳ ꓟ ꓣꓱꓽ ꓙ ꓡꓯꓽ ꓘꓳ ꓟ ꓕꓱ ꓟ ꓠꓬ ꓢꓲ ꓒꓽ ꓬꓰ-ꓢꓴ ꓡꓰ ꓟꓸ ꓔ ꓟ ꓘꓴ ꓠꓯꓸ ꓪ ꓡꓳꓸ ꓠꓬꓲ ꓕꓯ ꓠꓬ ꓮ ꓡꓲ ꓐꓯ ꓠꓴ ꓟꓲ ꓙꓲ ꓢꓲ ꓠꓬꓲ ꓖꓳ ꓟ ꓡꓰ ꓐꓰ ꓬꓰ ꓕꓱ ꓡꓰ ꓟꓸ ꓥ ꓕ ꓡꓳ꓿ ꓖꓪ ꓠꓬꓲ ꓟꓲ ꓣꓳ ꓖꓽ ꓡꓯꓼ ꓖꓽ ꓜꓲ ꓪ ꓬꓲꓻ ꓙ ꓞꓹ ꓟ ꓡ ꓞꓳ ꓮꓽ ꓟꓬꓹ ꓙꓳ ꓡꓳ꓿ ꓥ ꓟ ꓥ ꓠꓬꓲ ꓟꓲ ꓣꓳ ꓟ ꓝꓲ ꓟꓬꓱꓽ ꓐꓯ ꓕꓱ ꓡꓰ ꓥꓳ ꓥ꓿ ꓮ ꓟꓶ ꓕ ꓣꓳ ꓟ ꓝꓲ ꓟꓬꓱꓽ ꓞꓳ ꓕ ꓛꓲ ꓡ ꓢꓴ ꓧꓶ ꓮꓽ ꓟꓬꓹ ꓙꓳ ꓥ꓿ ꓖꓪ ꓔꓬ ꓟꓽ ꓠꓳ꓿ ꓕꓲ ꓟꓬꓱꓽ ꓕꓲ ꓟꓬꓱꓽ ꓦꓲ ꓐꓬ ꓡꓰ ꓟ ꓙꓳ ꓥ꓾ ꓡ ꓞꓳ ꓫꓵꓻ ꓟ ꓙꓳ꓾ ꓮꓽ ꓔꓳ ꓟꓽ ꓔꓳ ꓧꓳ ꓐꓱ ꓪ ꓐꓱ ꓦꓲ ꓠꓬꓲ ꓫꓵꓻ ꓘꓪ ꓡꓰ ꓢꓴ ꓮ ꓟꓬ ꓙꓳ꓿ ꓠꓬꓲ ꓟꓲ ꓖꓪ ꓣꓳ ꓔꓯ ꓖꓳ ꓟꓬ ꓪ ꓔꓲ ꓡꓰ ꓠꓬꓲ ꓖꓪ ꓠꓲꓹ ꓐꓯ ꓟꓬ ꓚꓳ ꓮ ꓟꓲ ꓫꓵ ꓟꓲ ꓟꓲ ꓚꓲ ꓠꓹ ꓚꓳ ꓟꓸ ꓒ ꓕꓲ ꓦꓲ ꓡ ꓥ꓿ ꓣꓳ ꓟꓴ ꓗꓴ ꓪ ꓚꓳ ꓧꓶ ꓕꓱ ꓡꓱ ꓣꓳ ꓢꓷꓸ ꓡꓯ ꓘꓳ ꓢꓴ ꓬꓲ ꓪꓽ ꓕꓱ ꓡꓱ ꓚꓵ ꓡ ꓟ ꓙꓳ ꓥ꓿ ꓕꓽ ꓠꓬ ꓔꓲ ꓜꓲꓽ ꓓ ꓥꓳ ꓐꓯ ꓦꓲ ꓠꓬꓲ ꓕꓽ ꓕꓱ ꓡꓱ ꓚꓵ ꓡ ꓫꓵ ꓥ꓿ ꓖꓪ ꓟꓶ ꓖꓪ ꓠꓲꓹ ꓐꓯ ꓪ ꓠꓬ ꓖꓪ ꓮ ꓣꓳ ꓔꓯ ꓖꓴ ꓥ ꓟꓴ ꓗꓴ ꓡꓱ ꓫꓵ ꓟꓲ ꓚꓲ ꓠꓹ ꓡꓱ ꓫꓵ ꓠꓬ ꓩꓴ ꓢꓯꓸ ꓟꓽ ꓙꓳ ꓡꓯ ꓔꓲ ꓩꓴ ꓡꓰ ꓢꓯꓸ ꓟꓽ ꓠ ꓔ ꓠꓯꓸ ꓣꓱꓽ ꓟ ꓡꓰ ꓗꓷ ꓬꓲ ꓢ ꓥ꓿ ꓖꓪ ꓠꓬꓲ ꓟꓲ ꓣꓳ ꓖꓽ ꓡꓯꓼ ꓖꓽ ꓜꓲ ꓗꓪ ꓪꓴ-ꓢ ꓡꓰ ꓣꓳ ꓔꓯ ꓬꓲꓻ ꓙ ꓓꓴ ꓣꓳ ꓗꓪ ꓐꓰ ꓬꓲꓻ ꓙ ꓓꓴ ꓖꓳ ꓟ ꓮꓽ ꓟꓬꓹ ꓕꓱ ꓡꓱ ꓗꓷ ꓔ ꓟ ꓔꓯ ꓣꓳ ꓕꓱ ꓡꓱ ꓡꓳꓸ ꓟꓳˍ ꓥ꓿ ꓮꓳ ꓘꓰ ꓖꓳ ꓡꓱ ꓠꓬ ꓟꓸ ꓟꓲ ꓝꓲ ꓔꓯ ꓕꓲ ꓟ ꓣꓱꓽ ꓡꓯ꓿ ꓝꓲ ꓓꓴ ꓕꓳ ꓶ 20 ꓕꓱ 35 ꓝꓲ ꓪ꓿ ꓝꓲ ꓓꓴ ꓕꓳ ꓶ 20 ꓕꓱ 35 ꓝꓲ ꓪ꓿ ꓗꓷ ꓪꓰ ꓡꓯ ꓕꓲ ꓡꓰ ꓪꓰ ꓡꓯ꓿ ꓠꓴ ꓪꓽ ꓠꓬ ꓕꓱ ꓡꓱ ꓢꓯꓼ ꓕꓵꓼ ꓢꓲ ꓢꓯꓼ ꓐꓽ ꓢꓴ ꓔꓯ ꓬꓰ ꓙ ꓕꓯ ꓢꓲ ꓒꓽ ꓬꓰ-ꓢꓴ ꓡꓰ ꓢꓴ ꓔꓯ ꓖꓶˍ ꓟ ꓠꓬ ꓘꓳ ꓣꓴ ꓟꓶˍ ꓟ ꓢꓲ ꓟꓽ ꓞꓲ ꓶꓼ ꓙꓳ ꓫꓱꓹ ꓙꓳˍ ꓡꓳ ꓐꓰ ꓐꓯ ꓗꓷ ꓟ ꓐꓯ ꓘꓶꓽ ꓔꓯ ꓓꓵꓽ ꓙꓽ ꓛꓲ ꓡ ꓠꓹ ꓟ ꓥꓪ ꓠꓬ ꓮꓸ ꓫꓵ ꓗꓪˍ ꓟꓲ ꓠꓴ ꓪꓽ ꓔꓯ ꓢꓴ ꓓꓴ ꓬꓰ ꓗꓷꓳ ꓐꓯˍ ꓡꓳ꓿ ꓕꓱ ꓟ ꓠꓬ ꓝꓲ ꓓꓴ ꓒꓳ-ꓡꓳ ꓡꓰ ꓐꓯˍ ꓟ ꓥ ꓡꓳ꓿ ꓖꓳ ꓠꓬ ꓡꓰ ꓐꓯˍ ꓐꓯ ꓠꓬ ꓢꓯꓼ ꓐꓽ ꓢꓴ ꓔꓯ ꓬꓰ ꓙ ꓠꓹ ꓟ ꓠꓬꓲ ꓟꓲ ꓣꓳ ꓖꓼ ꓡꓯꓼ ꓖꓼ ꓜꓲ ꓪ ꓢꓯꓼ ꓐꓽ ꓢꓴ ꓮꓽ ꓟꓬꓹ ꓙꓳˍ ꓟ ꓥ꓿ ꓠꓬꓲ ꓟꓲ ꓠꓴ ꓮ ꓡꓲ ꓐꓶ ꓙ꓾ ꓠꓴ ꓬꓲ ꓒꓵꓽ ꓮ ꓡꓲ ꓐꓶ ꓙ꓿ ꓢꓯꓼ ꓐꓽ ꓢꓴ ꓐꓯ ꓟ ꓘꓴ ꓠꓯꓸ ꓪ ꓠꓬ ꓠꓻ ꓓꓴ ꓒꓬꓽ ꓓꓴ ꓙꓳ ꓢꓴ ꓡꓯꓸ ꓧꓶ ꓐꓯ ꓥꓳ꓿ ꓦ ꓕꓲ ꓒꓳꓹ ꓪ ꓦ ꓠ ꓠꓻ ꓢꓲ ꓠꓬꓲ ꓪꓽ ꓘꓴ ꓠꓬ ꓡ ꓠꓲꓹ ꓟꓵ ꓫꓵ ꓥ ꓕꓲ ꓟ ꓞꓳ ꓕꓲ ꓟ ꓢꓸ ꓕꓱ ꓡꓯꓽ ꓘꓳ ꓟꓽ ꓠ ꓟ ꓥ ꓖꓽ ꓖꓶ ꓟꓽ ꓐ ꓡ ꓟ ꓕꓱ ꓫꓵꓽ ꓥ ꓟꓲ ꓮꓽ ꓟꓬꓹ ꓙꓳˍ ꓥꓳ꓿ ꓠꓬꓲ ꓟꓲ ꓠꓴ ꓖꓳ ꓟ ꓐꓱ ꓶ ꓬꓲ ꓒꓵꓽ ꓮ ꓟꓬ ꓞꓲ ꓐꓶ ꓪ ꓥꓳ ꓟ ꓥ꓿ ꓠꓴ ꓖꓳ ꓟ ꓐꓱ ꓶ ꓮ ꓟꓬ ꓞꓲ ꓬꓰ ꓙ ꓪ꓿ ꓠꓬꓲ ꓟꓲ ꓣꓳ ꓘꓳ ꓣꓴ ꓞꓳ ꓕꓲ ꓐꓱ ꓪ ꓬꓰ ꓔꓬ ꓟ ꓠꓬ ꓫꓵꓽ ꓥ ꓐꓯ ꓡꓯ ꓠꓬ ꓪꓽ ꓘꓴ ꓦꓲ ꓪ ꓡ ꓟꓽ ꓐ ꓡ ꓢꓴ ꓡꓳꓸ ꓘꓶꓻ ꓟꓽ ꓙꓳ ꓡꓳꓼ ꓟꓽ ꓙꓳ ꓢꓴ ꓡꓯ ꓙꓰ ꓠꓬꓲ ꓧꓳꓽ ꓥ꓾ ꓙꓰ ꓠꓬꓲ ꓧꓳꓽ ꓙ ꓥ ꓟ ꓕꓯ ꓟ ꓧꓶ ꓕꓲ ꓫꓵꓽ ꓥꓳ ꓠꓯ ꓥ꓿ ꓠꓬꓲ ꓟꓲ ꓣꓳ ꓖꓽ ꓡꓯꓼ ꓖꓽ ꓜꓲ ꓪ ꓥ꓾ ꓮ ꓣꓳ ꓪ ꓚꓳ ꓠꓬꓲ ꓬꓲꓼ ꓙ ꓟ꓾ ꓮ ꓣꓳ ꓪ ꓚꓳ ꓠꓬꓲ ꓬꓲ ꓙꓵꓹ ꓖꓶ ꓢꓲ ꓠꓬꓲ ꓫꓱꓸ ꓤ ꓟ ꓟꓬꓱꓽ ꓕꓱ ꓟ ꓥ ꓟꓲ ꓣꓳ ꓮꓽ ꓟꓬꓹ ꓬꓲꓻ ꓙꓰ ꓙꓳˍ ꓟ ꓔꓯ ꓕꓱ ꓡꓱ ꓟꓸ ꓖꓶ ꓔ ꓟ ꓥ ꓡꓳ꓿ ꓝꓮꓲ ꓕꓲ ꓟ ꓡꓳꓸ ꓠꓬꓲ ꓡꓯ ꓝꓲ ꓓꓴ ꓕꓳ ꓶ 20 ꓕꓱ ꓡꓰ ꓥꓳ ꓥ꓿ 20 ꓕꓱ 7 ꓝꓲꓸ ꓗꓪ ꓐꓰ 12 ꓝꓲꓸ ꓗꓪ ꓞꓲ ꓓꓻ ꓟ ꓮ ꓕꓱ ꓟ ꓠꓬ ꓣꓳ ꓟꓽ ꓵ ꓔꓬ ꓥ꓿ ꓮ ꓕꓲ ꓫꓵꓻ ꓟ ꓑꓳꓸ ꓓꓴ ꓕꓳ ꓥ ꓠꓬ ꓡꓰ ꓫꓵꓽ ꓟꓸ ꓟꓲ ꓥ ꓐꓯ ꓕꓯ ꓠꓬ 7 ꓝꓲꓸ ꓗꓪ ꓝꓴꓸ ꓠꓬꓲ 12 ꓝꓲꓸ ꓗꓪ ꓞꓲ ꓠꓬ ꓝꓲ ꓓꓴ ꓒꓳ-ꓡꓳ ꓠꓬ ꓗꓪ ꓟꓸ ꓟꓲ ꓚ ꓔꓬ ꓣꓳ ꓥ꓿ ꓮ ꓡꓲ ꓮꓸ ꓫꓵ ꓑꓳꓸ ꓓꓴ ꓟꓸ ꓟꓲ ꓚ ꓔꓯ ꓐꓯ ꓠꓬ ꓢꓯꓸ ꓠꓯꓹ ꓠꓬ ꓬꓲ ꓠꓬ ꓖꓪ ꓓꓴ ꓓꓳ ꓣꓳ ꓫꓵ ꓠꓲꓸ ꓐꓯ ꓕꓲ ꓖ ꓪ ꓙꓳ꓿ ꓖꓳ ꓠꓬꓲ ꓖꓳ ꓕꓲ ꓟꓶꓽ ꓘꓶꓽ ꓪ ꓬꓲ ꓟꓸ ꓟꓲ ꓚ ꓟ ꓠꓬ ꓖꓪ ꓮ ꓡꓳ ꓞꓲ ꓑꓰ ꓬꓰ ꓐꓯ ꓠꓬ ꓦꓯꓼ ꓔꓱ ꓫꓵ ꓞꓲ ꓑꓰ ꓬꓰ ꓡꓳ꓿ ꓦꓯꓼ ꓔꓱ ꓫꓵ ꓞꓲ ꓖꓳ ꓠꓬꓲ ꓣꓳ ꓟꓸ ꓟꓲ ꓢꓪꓸ ꓕꓯ ꓠꓬ ꓟꓸ ꓟꓲ ꓮꓽ ꓗꓸ ꓚ ꓫꓵ ꓟ ꓠꓬ ꓮꓽ ꓟ ꓥ ꓐꓯ ꓥꓳ ꓟ ꓠꓬ ꓝꓲ ꓓꓴ ꓒꓳ-ꓡꓳ ꓡꓯ ꓐꓯ꓿ ꓟꓸ ꓟꓲ ꓚ ꓟ ꓚ ꓟ ꓚ ꓟ ꓖꓪ ꓦꓯꓼ ꓔꓱ ꓫꓵ ꓞꓲ ꓑꓰ ꓣꓳ꓿ ꓖꓳ ꓠꓬ ꓬꓲ ꓟꓸ ꓟꓲ ꓚ ꓔꓯ ꓟ ꓖꓳ ꓟ ꓠꓬ ꓢ ꓚ ꓥ ꓐꓳ ꓡꓯ꓿ ꓦꓲ ꓢ ꓔꓱ ꓥ꓿ ꓦꓲ ꓢ ꓚ ꓪ ꓠꓬꓲ ꓠꓬꓲ ꓚ ꓚ ꓔꓯ ꓕꓯ ꓠꓬ ꓖꓪ ꓡ ꓞꓳ ꓕꓯ ꓟ ꓙꓳ ꓟ ꓠꓬ ꓖꓪ ꓬꓲ ꓘꓶꓽ ꓪ ꓖꓳ ꓖꓳ ꓫꓵꓽ ꓪ ꓥꓳ ꓒꓬꓱ ꓥ꓿ ꓬꓲ ꓘꓶꓽ ꓪ ꓠꓬꓲ ꓠꓸ ꓔꓯ ꓟ ꓛꓲ ꓘꓳ ꓡꓰ ꓣꓳ ꓖꓪ ꓛꓲ ꓘꓳ ꓡꓰ ꓫꓵ ꓘꓳ ꓡꓰ ꓣꓳ꓿ ꓝꓲ ꓓꓴ ꓒꓳ-ꓡꓳ ꓟꓸ ꓟꓲ ꓚ ꓢꓲ ꓠꓬꓲ ꓡ ꓞꓳ ꓗꓪ ꓫꓵ ꓘꓳ ꓡꓰ ꓛꓲ ꓘꓳ ꓡꓰ ꓥ꓿ ꓖꓳ ꓡꓱ ꓠꓬ ꓝꓲ ꓓꓴ ꓒꓳ-ꓡꓳ ꓮ ꓡꓲ ꓬꓰ ꓐꓯ ꓕꓯ ꓠꓬ ꓝꓲ ꓓꓴ ꓒꓳ-ꓡꓳ ꓠꓬ ꓬꓲ ꓟꓸ ꓟꓲ ꓚ ꓔꓯ ꓟ ꓗꓪ ꓟ ꓡꓯ ꓠꓽ ꓗꓷ ꓢꓲ ꓠꓬꓲ ꓖꓪ ꓛꓲ ꓘꓳ ꓡꓰ ꓟ ꓗꓪ ꓟ ꓡꓯ ꓙꓲ ꓠꓬꓲ ꓡꓳꓸ ꓠꓬꓲ ꓦꓲ ꓠꓬꓲ ꓞꓳ ꓠ ꓗꓪ ꓟ ꓡꓯ ꓢꓯꓸ ꓬꓲꓼ ꓡ ꓝꓲ ꓫꓵ꓿ ꓮ ꓢꓳ ꓣꓳ ꓝꓲ ꓓꓴ ꓕꓳ 20 ꓕꓱ 7 ꓝꓲ ꓐꓰ 13 ꓝꓲ ꓘꓳ ꓠꓯꓸ ꓪ ꓓꓻ ꓥꓳ ꓥ꓿ ꓖꓳ ꓡꓱ ꓠꓬ ꓕꓱ ꓪ ꓫꓵ ꓕꓲ ꓟ ꓐꓯ ꓠꓲꓹ ꓫꓵ ꓐꓯ ꓠꓬ ꓝꓲ ꓓꓴ ꓒꓳ-ꓡꓳ ꓠꓬ ꓬꓲ ꓠꓬ ꓪꓴ-ꓢ ꓐꓯ ꓘꓶ ꓚ ꓓꓯ ꓥꓳ ꓠꓯ ꓕꓲ ꓗ ꓕꓲ ꓧꓪ ꓠꓬꓲ ꓟꓲ ꓣꓳ ꓪꓴ-ꓢ ꓟꓬꓱꓽ ꓟꓬ ꓕꓲ ꓡꓰ ꓬꓰ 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 ꓪꓴ-ꓢ ꓟꓬꓱꓽ ꓠꓬ ꓟꓬ ꓬꓰ ꓥꓳ ꓠꓯ ꓟ ꓥ꓿ ꓘꓳ ꓞꓳ ꓪꓴꓽ ꓡ ꓟꓳ ꓡ ꓚꓱꓹ ꓟꓬ ꓬꓰ ꓥꓳ ꓠꓯ ꓧꓹ ꓟꓽ ꓧꓹ ꓫꓵ ꓟꓽ ꓥ ꓧꓹ ꓥꓳ꓿ ꓖꓳ ꓡꓱ ꓥ ꓟꓲ ꓖꓪ ꓬꓰ ꓙ ꓞꓹ ꓟ ꓖꓳ ꓟ ꓡꓯ ꓣꓳ ꓟꓬ ꓢꓲ ꓟꓳ ꓟꓳ ꓡꓰ ꓮ ꓣꓳ ꓒ ꓕꓲ ꓪ ꓓꓻ ꓟ ꓖꓳ ꓟ ꓡꓯ ꓠꓴ ꓟꓽ ꓟꓳ ꓫꓱ ꓫꓱ ꓬꓰ ꓥꓳ ꓐꓯ ꓠꓬ ꓕꓱ ꓟ ꓠꓬ ꓣꓳ ꓦ ꓡꓱ ꓔꓬ ꓟ ꓪꓴ-ꓢ ꓕꓱ ꓟ ꓠꓬ ꓕꓱ ꓟ ꓡꓯ ꓠꓴ ꓬꓲ ꓠꓲꓹ ꓒ ꓡ ꓟꓽ ꓠꓲꓹ ꓒ ꓡ ꓟ ꓕꓱ ꓟ ꓡꓯ ꓮ ꓣꓳ ꓓꓵꓽ ꓙ ꓠꓬꓲ ꓓꓴ ꓙꓳ ꓥꓳ ꓟ ꓥ꓿ ꓖꓳ ꓕꓲ ꓧꓪ ꓧꓪ ꓠꓬ ꓐꓯ ꓠꓲꓹ ꓫꓵˍ ꓟ ꓠꓬ ꓣꓳ ꓠꓬ ꓪꓴ-ꓢ ꓠꓯꓸ ꓠꓲꓹ ꓠꓵˍ ꓡꓳ ꓐꓯ ꓥ ꓟꓲ ꓣꓳ ꓞꓳ ꓣꓳ ꓠꓲꓹ ꓠꓵ ꓟꓽ ꓐ ꓡ ꓟ꓾ ꓞꓳ ꓒꓯꓹ ꓞꓳ ꓠꓯꓸ ꓠꓲꓹ ꓠꓵ ꓟꓽ ꓐ ꓡ ꓟ ꓕꓲ ꓟ ꓥꓳ ꓐꓯ ꓠꓬ ꓪꓴ-ꓢ ꓠꓯꓸ ꓠꓲꓹ ꓠꓵˍ ꓟꓲ ꓐꓯˍ ꓟꓽ ꓠ ꓣꓳ ꓖꓪ ꓕꓲ ꓣꓳ ꓦ ꓕꓳ ꓐꓯˍ ꓟ ꓠꓬ ꓮ ꓡꓲ ꓐꓯ ꓟꓳꓻ ꓠꓬꓲˍ ꓟ ꓬꓲꓼ ꓤ ꓠꓬꓲ ꓤ ꓔꓯ ꓮ ꓡꓲ ꓐꓯ ꓥ ꓟꓽ ꓠꓲꓹ ꓠꓵ ꓢꓴ ꓠꓬ ꓣꓳ ꓟꓽ ꓟꓳꓻ ꓠꓬꓲ ꓟ ꓪꓴ-ꓢ ꓠꓯꓸ ꓠꓲꓹ ꓠꓵ ꓟꓽ ꓐ ꓡ ꓕꓲ ꓐꓯ ꓢꓴ꓿ ꓖꓪ ꓠꓬ ꓠꓬꓲ ꓟꓲ ꓪꓴ-ꓢ ꓔꓯ ꓮ ꓟꓬ ꓞꓲ ꓠꓲꓹ ꓠꓵˍ ꓡꓳ ꓐꓯˍ ꓟ ꓖꓳ ꓟ ꓡꓯ ꓣꓳ ꓦ ꓡꓱ ꓢꓴ ꓐꓴ ꓠꓬ ꓟꓬꓽ ꓠꓬꓲ ꓟꓸ ꓡꓳ ꓠꓲꓹ ꓫꓵ ꓥ ꓟ ꓥ꓿ ꓡ ꓞꓳ ꓥ ꓦ ꓡꓱ ꓢꓴ ꓥ ꓕ ꓑꓳꓸ ꓠꓬ ꓕꓱ ꓡꓱ ꓥꓳ꓿ ꓥꓪ ꓪꓴ-ꓢ ꓠꓯꓸ ꓮꓽ ꓘꓶꓸ ꓙꓲˍ ꓟ꓾ ꓥꓪ ꓪꓴ-ꓢ ꓠꓯꓸ ꓮꓽ ꓘꓶꓸ ꓠꓲꓹ ꓠꓵˍ ꓟ꓾ ꓥꓪ ꓪꓴ-ꓢ ꓐꓱ ꓬꓲ ꓙꓲˍ ꓟꓬꓹ ꓖꓶˍ ꓟ ꓐꓯˍ ꓟ ꓖꓳ ꓟ ꓡꓯ ꓠꓴ ꓮꓽ ꓟꓬꓹ ꓟꓸ ꓶ ꓠꓲꓹ ꓫꓵˍ ꓥꓳ꓿ ꓮꓽ ꓟ ꓦꓶ ꓕꓱ ꓡꓱ ꓟꓸ ꓶ ꓔꓬ ꓥꓳ ꓥ꓿ ꓖꓳ ꓡꓱ ꓥ ꓟꓲ ꓥꓪ ꓡ ꓞꓳ ꓠꓯꓸ ꓠꓲꓹ ꓠꓵˍ ꓡꓳ ꓐꓯˍ ꓟ ꓖꓳ ꓟ ꓡꓯ ꓠꓬ ꓣꓳ ꓮꓽ ꓘꓶꓸ ꓟꓸ ꓶ ꓟꓽ ꓐ ꓡ ꓥꓳ ꓟ ꓥ꓿ ꓮ ꓡꓲ ꓟ ꓪꓴ ꓝꓴꓲ ꓡꓰ ꓟꓬꓽ ꓠꓬꓲ ꓟꓸ ꓶ ꓐ ꓡ ꓐꓯˍ ꓥꓳ ꓐꓯ ꓠꓬ ꓧꓪꓸ ꓧꓪ ꓐꓯ ꓦꓲ ꓡꓯꓼ ꓒꓯꓹ ꓝꓸ ꓥ ꓠꓬ ꓪꓴ-ꓢ ꓶ ꓥꓳ ꓙꓱꓽ ꓶ ꓝꓲ ꓐꓯˍ ꓟ ꓖꓳ ꓕꓲ ꓟ ꓪ ꓞꓹ ꓡꓰ ꓣꓳ ꓬꓰ ꓐ ꓡ꓿ ꓠꓲꓸ ꓐꓯ ꓣꓳ ꓮꓽ ꓟꓬꓹ ꓬꓰ ꓟꓽ ꓐ ꓡ꓿ ꓐꓯ ꓠꓲꓹ ꓫꓵˍ ꓟ ꓠꓬ ꓕꓲ ꓠꓬꓲ ꓕꓲ ꓠꓬꓲ ꓣꓳ ꓖꓪ ꓦꓲ ꓢꓴ ꓟ ꓧꓪ ꓓꓳ ꓦꓲ ꓠꓬꓲ ꓖꓳ ꓡꓱ ꓫꓵꓽ ꓡꓯꓸ ꓡꓰ ꓧꓪ ꓬꓰ ꓬꓰ ꓕꓱ ꓡꓱ ꓐꓯ ꓠꓲꓹ ꓫꓵˍ ꓟ ꓠꓬ ꓟꓽ ꓥ ꓥ꓿ ꓖꓶ ꓡꓰ ꓥ ꓟꓲ ꓕꓲ ꓧꓪꓹ ꓕꓲ ꓧꓪꓹ ꓕꓯ ꓮꓽ ꓘꓶꓸ ꓬꓲꓼ ꓢ ꓢꓴ ꓖꓳ ꓟ ꓡꓯ ꓣꓳ ꓔꓳꓹ ꓜꓳꓽˍ ꓕꓯ ꓠꓴ ꓡꓯ ꓔꓳꓹ ꓜꓳꓽˍ ꓕꓯ ꓳ ꓕꓱ ꓟ ꓠꓽ ꓪꓴ-ꓢ ꓡꓰ ꓥꓪ ꓡꓯ ꓬꓲꓻ ꓙ ꓠꓹ ꓟ ꓐꓱ ꓬꓲ ꓑꓶꓸ ꓥ꓿ ꓪꓴ-ꓢ ꓥꓪ ꓡꓯ ꓖꓶ ꓔ ꓡꓳ ꓐꓯˍ ꓟ ꓕꓱ ꓟ ꓡꓯ ꓠꓴ ꓘꓳ ꓣꓴ ꓗꓴꓸ ꓠ ꓗꓹ꓿ ꓮ ꓕꓱ ꓟ ꓥꓪ ꓗꓴꓸ ꓙꓲ ꓟꓽ ꓙꓳ ꓡꓯ꓿ ꓕꓲ ꓧꓪꓹ ꓕꓲ ꓧꓪꓹ ꓣꓳ ꓕꓱ ꓡꓱ ꓓꓵꓽ ꓙ꓿ ꓮ ꓕꓯ ꓣꓳ ꓡꓲ ꓢꓴ ꓡꓰ ꓟꓽ ꓥ ꓟ ꓥ꓿ ꓮ ꓕꓱ ꓟ ꓠꓬ ꓣꓳ ꓘꓳ ꓣꓴ ꓞꓳ ꓕꓲ ꓟ ꓡꓰ ꓟꓽ ꓥ ꓟ ꓥ꓿ ꓮ ꓕꓱ ꓟ ꓠꓬ ꓬꓲ ꓘꓳ ꓣꓴ ꓞꓳ ꓬꓲ ꓓꓻ ꓬꓲ ꓕꓲ ꓟ ꓥ ꓡꓯ ꓮ ꓣꓳ ꓬꓲ ꓟꓽ ꓫꓱꓸ ꓡꓯ꓿ ꓐꓯˍ ꓟ ꓖꓳ ꓟ ꓪꓴꓸ ꓚꓳꓸ ꓠꓬꓲ ꓮ ꓣꓳ ꓕꓱ ꓡꓱ ꓐꓱ ꓶ ꓟ ꓮꓽ ꓟꓬꓹ ꓙꓳˍ ꓟ ꓥ ꓡꓳ꓿ ꓝꓮꓲ ꓕꓲ ꓟ ꓵ ꓡꓯ ꓣꓳ ꓟꓸ ꓟꓲ ꓪ꓿ ꓟꓲ ꓘꓶꓻ ꓕꓳ ꓶ 6 ꓕꓱ 8 ꓝꓲ ꓪ ꓥ꓿ ꓟꓲ ꓘꓶꓻ ꓕꓳ ꓶ 6 ꓕꓱ 8 ꓝꓲ ꓪ꓿ ꓥꓪ ꓗꓸ ꓠꓯꓸ ꓖꓼ ꓵ ꓡ ꓥ꓿ ꓞꓳ ꓤꓳ ꓮꓸ ꓫꓵ ꓙꓲˍ ꓟ ꓬꓲ ꓘꓳ ꓧꓪ ꓡꓰ ꓠꓴ ꓔꓯ ꓮꓸ ꓫꓵ ꓧꓪ ꓝꓲˍ ꓟ ꓬꓲ ꓡꓰ ꓠꓴ ꓔꓯ ꓐꓯ ꓖꓶ ꓗꓷꓳ꓿ ꓔꓱꓹ ꓜꓳꓽˍ ꓟ ꓬꓰ ꓠꓹ ꓟ ꓐꓰ ꓫꓱꓸ ꓤ ꓠꓲꓹ ꓔꓯ ꓠꓲꓹ ꓠꓵ ꓠꓹ ꓟ ꓐꓰ ꓜꓻ ꓣꓳ ꓠꓲꓹ ꓡꓰ ꓠꓴ ꓪꓴ-ꓢ ꓐꓰ ꓫꓱꓽ ꓠꓹ ꓟ ꓥ ꓡꓳ꓿ ꓕꓱ ꓔꓳ ꓮꓽ ꓣꓳ ꓔꓯ ꓟꓸ ꓶ ꓔ ꓟ ꓠꓬ ꓕꓱ ꓔꓳ ꓮꓽ ꓣꓳ ꓔꓲ ꓢꓲꓽ ꓢꓲ ꓡꓰ ꓥ꓿ ꓕꓱ ꓮ ꓡꓲ ꓐꓯ ꓟ ꓠꓬ ꓫꓱꓸ ꓤ ꓠꓲꓹ ꓔꓯ ꓠꓲꓹ ꓠꓵˍ ꓟ ꓐꓰ ꓣꓳ ꓜꓻ ꓣꓳ ꓠꓲꓹ ꓡꓰ ꓪꓴ-ꓢ ꓐꓰ ꓫꓱꓽˍ ꓟ ꓔꓯ ꓠꓵˍ ꓡꓳ ꓕꓱ ꓐꓯ ꓫꓵ꓿ ꓖꓳ ꓕꓱ ꓔꓳ ꓠꓬꓲ ꓘꓶꓽ ꓟ ꓐꓯ ꓡꓳ ꓥ꓿ ꓪꓴ-ꓢ ꓔꓯ ꓠꓲꓹ ꓠꓵˍ ꓟ ꓐꓰ ꓡ ꓞꓳ ꓔꓯ ꓠꓲꓹ ꓠꓵˍ ꓟ ꓕꓱ ꓠꓬꓲ ꓘꓶꓽ ꓐꓯ ꓡꓳ꓿ ꓫꓱꓸ ꓤ ꓟ ꓪ ꓪꓴ-ꓢ ꓔꓯ ꓫꓱꓸ ꓤ ꓫꓵꓽ ꓟꓽ ꓥ ꓡꓯ꓿ ꓣꓳ ꓞꓳ ꓣꓳ ꓫꓱꓸ ꓤ ꓟ ꓐꓰ ꓣꓳ ꓜꓻ ꓣꓳ ꓠꓲꓹ ꓡꓰ ꓪꓴ-ꓢ ꓐꓰ ꓫꓱꓽˍ ꓟ ꓖꓳ ꓟ ꓡꓯ ꓠꓵˍ ꓡꓳ ꓕꓱ ꓐꓯ ꓫꓵ꓿ ꓖꓳ ꓠꓲꓹ ꓠꓵˍ ꓟ ꓐꓹ ꓟ ꓬꓰ ꓠꓬ ꓐꓴ ꓠꓬꓲꓸ ꓟꓲ ꓪꓴ-ꓢ ꓡꓰ ꓣꓳ ꓔꓯ ꓬꓲ ꓝꓲ ꓠꓲꓹ ꓫꓵˍ ꓟ ꓠꓬ ꓮꓸ ꓫꓵ ꓥ ꓐꓯ ꓠꓬ ꓮꓽ ꓢꓳ ꓔꓯ ꓢꓳ ꓙꓲˍ ꓟ ꓢ-ꓟ-ꓡꓲ ꓡ ꓞꓳ ꓕꓲ ꓣꓳ ꓡꓰ ꓐꓰ ꓮꓽ ꓣꓳ ꓔꓯ ꓬꓲ ꓝꓲ ꓠꓲꓹ ꓫꓵˍ ꓟ ꓥꓳ꓿ ꓖꓳ ꓡꓱ ꓠꓬ ꓡꓳ ꓟꓬꓱꓽ ꓥꓳ ꓪ ꓠꓬ ꓕꓱ ꓡꓱ ꓐꓯ꓿ ꓮꓽ ꓣꓳ ꓠꓬ ꓶꓼ ꓥꓳꓽ ꓫꓱꓹ ꓥꓳꓽ ꓟꓬꓱꓽ ꓕꓱ ꓐꓯ ꓥꓪ ꓥ꓿ ꓮꓽ ꓣꓳ ꓶꓼ ꓥꓳꓽ ꓫꓱꓹ ꓥꓳꓽ ꓟꓬꓱꓽ ꓖꓪ ꓟꓽ ꓦ ꓡꓱ ꓢꓲ ꓡꓯ ꓟꓸ ꓟꓲ ꓚ ꓶˍ ꓟ ꓕꓱ ꓟ ꓶꓼ ꓥꓳꓽ ꓫꓱꓹ ꓥꓳꓽ ꓟꓬꓱꓽ ꓔꓯ ꓥꓪ ꓐꓯ ꓠꓬꓲ ꓟꓲ ꓣꓳ ꓘꓳ ꓣꓴ ꓞꓳ ꓔꓶ ꓡ ꓟ ꓕꓱ ꓟ ꓶꓼ ꓥꓳꓽ ꓫꓱꓹ ꓥꓳꓽ ꓟꓬꓱꓽ ꓕꓱ ꓐꓯ ꓥꓪ ꓥ꓿ ꓖꓳ ꓟꓲ ꓡꓳ ꓟꓬꓱꓽ ꓥꓪ ꓠꓬ ꓕꓱ ꓐꓯ ꓐꓷ ꓔ ꓔ ꓠ ꓕꓱ ꓐꓯ ꓫꓵ꓿ ꓮ ꓕꓯ ꓠꓬ ꓟꓲ ꓫꓵ ꓟꓲ ꓥꓪ ꓐꓯ ꓘꓶ ꓬꓲ ꓫꓵ ꓕꓯ ꓟ ꓑ ꓙꓽ꓿ ꓮ ꓡꓲ ꓗꓹ ꓠꓬꓲ ꓔ ꓔ ꓠ ꓐꓯ ꓐꓯ ꓠꓬ ꓣꓳ ꓔ ꓔꓯ ꓡꓴ ꓪ ꓔ ꓔꓪ ꓡꓰ ꓪ ꓠ ꓔꓯ ꓡꓴ ꓪ ꓠ ꓔꓪ ꓡꓰ ꓕꓲ ꓐꓯ ꓥ꓿ ꓮ ꓕꓯ ꓠꓬ ꓝꓲ ꓓꓵꓽ ꓠꓬ ꓠꓬ ꓦ ꓔ ꓔ ꓠ ꓟ ꓟ ꓗꓪ ꓟ ꓔ ꓢꓴ ꓠꓽ ꓘꓶꓸ ꓔ ꓔꓯ ꓣꓳ ꓠ ꓢꓴ ꓠꓽ ꓘꓶꓸ ꓠ ꓔꓯ ꓕꓲ ꓐꓯ ꓥ꓿ ꓖꓶ ꓖꓳ ꓟ ꓬꓲ ꓟꓸ ꓟꓲ ꓠꓬ ꓘꓶꓸ ꓓꓵꓽ ꓠꓬ ꓕꓯ ꓠꓬ ꓬꓲ ꓢꓲ ꓟ ꓖꓳ ꓡꓱ ꓠꓬꓲꓽ ꓒꓳꓹ ꓕꓱ ꓡꓱ ꓓꓳ ꓡ ꓐꓽ ꓥ꓿ ꓖꓳ ꓐꓯ ꓠꓲꓹ ꓫꓵˍ ꓟ ꓮꓸ ꓫꓵ ꓕꓲ ꓟ ꓐꓯ ꓠꓲꓹ ꓫꓵˍ ꓐꓯ ꓠꓬ ꓠꓬꓲꓸ ꓟꓲ ꓣꓳ ꓔꓯ ꓪꓴ-ꓢ ꓡꓰ ꓘꓴ ꓜꓲ ꓞꓳ ꓐꓯ ꓕꓲ ꓡꓰ ꓜꓳ ꓝꓲˍ ꓟ ꓥ꓿ ꓦ ꓡꓱ ꓢꓴ ꓬꓲ ꓜꓴ ꓦ ꓡꓱ ꓢꓴ ꓐꓯ ꓦꓲ ꓠꓬꓲ ꓕꓲ ꓡꓰ ꓢꓲ ꓤ ꓐꓳ ꓕꓲ ꓡꓰ ꓜꓳ ꓡ ꓝꓲˍ ꓟ ꓘꓴ ꓠꓯꓸ ꓪ ꓠꓬ ꓮꓸ ꓫꓵ ꓥ ꓐꓯ ꓠꓬ ꓠꓴ ꓚꓲ ꓛꓬ ꓔꓯ ꓠꓲꓹ ꓠꓵˍ ꓟ ꓡꓰ ꓐꓰ ꓠꓴ ꓠꓶꓽ ꓞꓳ ꓕꓲ ꓞꓳ ꓔꓯ ꓠꓲꓹ ꓠꓵ ꓠ ꓗꓹ ꓡꓳ ꓐꓯˍ ꓟ ꓖꓳ ꓟ ꓪ ꓑꓰꓺ ꓠꓹ ꓟ ꓥ ꓡꓳ꓿ ꓖꓳ ꓠꓬꓲ ꓠꓲꓹ ꓠꓵˍ ꓟ ꓮꓽ ꓐ ꓟ ꓬꓰ ꓠꓬ ꓐꓳ ꓠꓬꓲꓸ ꓟꓲ ꓪꓴ-ꓢ ꓡꓰ ꓣꓳ ꓔꓯ ꓡꓯꓼ ꓙꓱ ꓖꓶ ꓔ ꓟ ꓕꓱ ꓪ ꓓꓽ ꓟ ꓠꓬꓲꓽ ꓟ ꓘꓴ ꓠꓯꓸ ꓪ ꓠꓬ ꓪꓴ-ꓢ ꓔꓯ ꓠꓲꓹ ꓠꓵˍ ꓟ ꓡꓰ ꓐꓰ ꓡ ꓞꓳ ꓔꓯ ꓥ ꓟꓲ ꓠꓲꓹ ꓠꓵ ꓠ ꓗꓹ ꓡꓳ ꓐꓯˍ ꓟ ꓥ꓿ ꓟ-ꓕꓲ-ꓕꓴ 5 ꓕꓱ 23 ꓝꓲ ꓪ ꓠꓬ ꓕꓱ ꓡꓱ ꓐꓯˍ ꓐꓷ꓾ ꓠꓴ ꓠꓬ ꓣꓳ ꓞꓳ ꓔꓲ ꓠꓹ ꓟ ꓐꓱ ꓶ ꓞꓳ ꓔꓲ ꓖꓳ ꓪ ꓛꓲ ꓡ ꓕꓯ ꓠꓴ ꓠꓲꓹ ꓟ ꓪ ꓠꓴ ꓬꓲꓼ ꓠꓴ ꓠꓬꓲ ꓠꓬ ꓠꓴ ꓑꓶꓸ ꓓꓴ ꓠꓲꓹ ꓟ ꓢꓸ ꓖꓴ ꓙꓳˍ ꓥꓳ ꓐꓯ ꓠꓬ ꓡꓰ ꓬꓰ ꓟ ꓐꓯ꓿ ꓔꓲ ꓓꓴ ꓖꓳ ꓟ ꓖꓪ ꓗꓷ ꓔ ꓬꓰ ꓢꓲ ꓠꓬꓲ ꓡꓰ ꓬꓰ ꓟ ꓐꓯ꓿ ꓖꓪ ꓙꓰ ꓠꓬꓲ ꓠꓴ ꓬꓲꓼ ꓠꓴ ꓠꓬꓲ ꓔꓯ ꓘꓶꓸ ꓕꓯ ꓧꓳꓹ ꓡꓯꓽ ꓘꓳ ꓬꓰ ꓣꓳ꓿ ꓕꓲ ꓗ ꓕꓲ ꓧꓪꓹ ꓣꓳ ꓦ ꓡꓱ ꓢꓴ ꓐꓴ ꓙꓳ ꓗꓪ ꓥ꓿ ꓪꓽ ꓘꓴ ꓦꓲ ꓪ ꓠꓽ ꓕꓲ ꓘꓴ ꓔꓯ ꓥꓳ ꓖꓶ ꓟꓲ ꓖꓳ ꓬꓲ ꓘꓹ ꓡꓳ ꓠꓬ ꓡꓳꓸ ꓟꓽ ꓠ꓿ ꓖꓳ ꓟ ꓥꓪ ꓠꓬꓲ ꓟꓲ ꓕꓱ ꓔꓳ ꓪꓽ ꓘꓴ ꓡ ꓟ ꓚꓳ ꓡꓰ ꓪꓰ ꓮꓸ ꓫꓵ ꓑꓳꓸ ꓓꓴ ꓠꓬꓲ ꓠꓸ ꓖꓴ ꓟꓽ ꓙꓳ ꓡꓯ꓿ ꓠꓬꓲ ꓠꓸ ꓖꓴ ꓟꓽ ꓙꓳ ꓠꓬ ꓬꓲ ꓐꓰ ꓮꓽ ꓘꓶꓸ ꓟꓽ ꓧꓳꓹ ꓡꓯꓽ ꓘꓳ ꓟ ꓒ ꓕꓲ ꓪꓽ ꓠꓬꓲ ꓠꓸ ꓪ ꓡꓰ ꓠꓬ ꓖꓳ ꓕꓲ ꓠꓬꓲ ꓟ ꓬꓲ ꓪꓽ ꓘꓴˍ ꓟ ꓬꓲ ꓙꓲ ꓮꓽ ꓘꓶꓸ ꓫꓵ ꓥꓳ ꓥ꓿ ꓮ ꓡꓲ ꓗꓹ ꓠꓬꓲ ꓥ ꓐꓯ ꓠꓬ ꓖꓽ ꓖꓶ ꓟꓽ ꓐ ꓡ꓿ ꓖꓳ ꓠꓬꓲ ꓢꓲ ꓒꓽ ꓬꓰ-ꓢꓴ ꓐꓯ ꓟ ꓠꓬ ꓣꓳ ꓔꓯ ꓫꓬꓽ ꓫꓬꓽ ꓡꓰ ꓟꓸ ꓔ ꓥꓳ꓿ ꓞꓳ ꓔꓲ ꓓꓴ ꓔꓲ ꓠꓹ ꓟ ꓐꓯ ꓔꓲ ꓕ ꓔꓲ ꓖꓴ ꓡꓰ ꓑꓲ ꓡꓳ ꓣꓳ꓿ ꓖꓳ ꓡꓱ ꓥ ꓟꓲ ꓠꓴ ꓬꓲꓼ ꓠꓴ ꓠꓬꓲ ꓠꓬ ꓠꓴ ꓑꓶꓸ ꓓꓴ ꓠꓲꓹ ꓟ ꓢꓸ ꓓꓴ ꓙꓳˍ ꓟ ꓡꓯ ꓠꓴ ꓓꓵꓽ ꓙꓽ ꓛꓲ ꓡ ꓟ ꓐꓯ ꓬꓰ ꓟꓲ ꓖꓳ ꓟ ꓡꓯ ꓖꓪ ꓗꓷ ꓔ ꓬꓰ ꓣꓳ꓿ ꓗꓷ ꓔ ꓬꓰ ꓚꓱꓹ ꓬꓲꓼ ꓙꓰ ꓢꓲ ꓠꓬꓲ ꓡꓰ ꓬꓰ ꓐꓯ ꓧꓶꓸ ꓕꓯ ꓧꓳꓹ ꓡꓯꓽ ꓘꓳ ꓬꓰ꓾ ꓧꓳꓹ ꓡꓯꓽ ꓘꓳ ꓬꓰ ꓢꓲ ꓠꓬꓲ ꓔꓲ ꓓꓴ ꓕꓯ ꓟ ꓔꓲ ꓶ ꓡ ꓛꓲ ꓡꓳ꓿ ꓕꓲ ꓐꓯ ꓟ ꓡꓳꓸ ꓠꓬꓲ ꓕꓯ ꓠꓬ ꓪꓴ-ꓢ ꓠꓬ ꓡꓰ ꓥ ꓡ ꓞꓳ ꓔꓯ ꓧꓶꓸ ꓕꓯ ꓠꓲꓹ ꓠꓵ ꓝꓲ ꓠꓲꓹ ꓫꓵ ꓕꓲ ꓡ ꓞꓳ ꓔꓯ ꓠꓲꓹ ꓠꓵ ꓦꓲ ꓠꓬꓲ ꓪꓴ-ꓢ ꓡꓯ ꓔꓲ ꓚꓳˍ ꓟ ꓖꓳ ꓟ ꓔꓲ ꓡ ꓠꓹ ꓟ ꓪꓴ-ꓢ ꓬꓲ ꓠꓲꓹ ꓡꓶꓽ ꓕꓲ ꓡꓰ ꓙꓳˍ ꓐꓷ꓿ ꓕꓲ ꓧꓪꓹ ꓧꓪ ꓣꓳ ꓠꓬ ꓢꓲ ꓒꓽ ꓘꓶꓽ ꓫꓵꓽ ꓐꓯˍ ꓟ ꓡꓯ ꓣꓳ ꓓꓳ ꓔꓯ ꓮ ꓐ ꓕꓲ ꓐ ꓕꓲ ꓧꓪ ꓟ ꓥ꓿ ꓢꓲ ꓒꓽ ꓘꓶꓽ ꓫꓵꓽ ꓐꓯˍ ꓟ ꓖꓳ ꓟ ꓡꓯ ꓣꓳ ꓜꓽ ꓔꓯ ꓖꓳ ꓡꓱ ꓥ ꓟꓲ ꓦ ꓥꓪ ꓬꓲ ꓡꓯ ꓖꓽ ꓖꓶ ꓟꓽ ꓐ ꓡ꓾ ꓠꓴ ꓟ ꓖꓽ ꓖꓶ ꓟꓽ ꓐ ꓡ꓾ ꓪꓽ ꓘꓴ ꓦꓬꓼ ꓡ ꓐꓯ ꓟꓬ ꓒꓴ ꓫꓵꓸ ꓡꓯꓽ ꓘꓳ ꓥ꓿ ꓮ ꓖꓳ ꓟ ꓕꓱ ꓡꓱ ꓠꓲꓹ ꓟ ꓗꓷ ꓡꓯꓽ ꓘꓳ ꓢꓲ ꓒꓽ ꓘꓶꓽ ꓫꓵꓽ ꓠꓬ ꓜꓽ ꓔꓯ ꓥꓳ ꓥ꓿ ꓢꓲ ꓒꓽ ꓘꓶꓽ ꓫꓵꓽ ꓜꓽˍ ꓕꓯ ꓘꓶꓽ ꓫꓵꓽ ꓓꓳꓻˍ ꓕꓯ ꓖꓳ ꓟ ꓡꓯ ꓧꓪꓸ ꓞꓲꓽ ꓓꓴ ꓥ ꓡꓳ꓿ ꓮ ꓡꓲ ꓧꓪꓸ ꓞꓲꓽ ꓪ ꓐꓯ ꓠꓬ ꓳ ꓢꓲ ꓒꓽ ꓬꓰ-ꓢꓴ ꓠꓬ ꓥꓪ ꓝꓴꓲ ꓟꓬ ꓙꓳˍ ꓥ ꓟꓲ ꓬꓲ ꓥꓪ ꓡꓯ ꓖꓽ ꓖꓶ ꓗꓷꓳ꓿ ꓖꓳ ꓡꓱ ꓠꓬꓲ ꓥꓪ ꓞꓳ ꓒꓯꓹ ꓡꓯ ꓥ ꓟꓲ ꓥꓪ ꓖꓽ ꓖꓶ ꓠ ꓗꓹ ꓡꓳ ꓐꓯˍ ꓟ ꓖꓳ ꓟ ꓡꓯ ꓣꓳ ꓧꓪꓸ ꓞꓲꓽ ꓓꓴ ꓐꓯ ꓘꓶꓽ ꓫꓵꓽ ꓓꓳ ꓔꓯ ꓫꓵꓽ ꓥ ꓟ ꓥ꓿ ꓖꓳ ꓟ ꓡꓯ ꓣꓳ ꓕꓱ ꓡꓱ ꓧꓪꓸ ꓞꓲꓽ ꓓꓴ ꓥ ꓡꓳ꓿ ꓮ ꓢꓲ ꓒꓽ ꓬꓰ-ꓢꓴ ꓥꓪ ꓟꓲ ꓢ ꓫꓵꓽ ꓙꓽꓳ꓾ ꓥꓪ ꓠꓬ ꓖꓪ ꓥꓪ ꓞꓳ ꓒꓯꓹ ꓡꓯ ꓟꓽ ꓢ ꓕꓱ ꓥ꓿ ꓮ ꓕꓱ ꓡꓱ ꓦꓲ ꓢꓯꓸ ꓔꓬ ꓥꓳ ꓐꓯ ꓠꓬ ꓠꓴ ꓘꓶꓽ ꓫꓵꓽ ꓮ ꓟꓬ ꓓꓳ ꓔꓯ ꓧꓶ ꓬꓲ ꓕꓱ ꓡꓱ ꓥꓳ ꓥ꓿ ꓮꓸ ꓫꓵ ꓙꓲ ꓖꓴ ꓟꓽ ꓟꓶ꓿ ꓖꓳ ꓠꓬꓲ ꓟꓲ ꓐꓯ ꓠꓲꓹ ꓫꓵˍ ꓟ ꓮꓸ ꓫꓵ ꓥ ꓐꓯ ꓡꓰ ꓠꓬ ꓢ-ꓟ-ꓡꓲ ꓡ ꓞꓳ ꓕꓱ ꓟ ꓠꓬ ꓬꓲ ꓠꓶꓽ ꓞꓳ ꓕꓲ ꓞꓳ ꓟꓽ ꓥ꓾ ꓬꓲ ꓞꓳ ꓒꓯꓹ ꓟꓽ ꓥ꓾ ꓬꓲ ꓢꓷꓸ ꓡꓯꓽ ꓘꓳˍ ꓟ ꓟꓽ ꓥ꓾ ꓬꓲ ꓫꓵꓽ ꓤ ꓧꓪ ꓤ ꓟꓽ ꓥ꓿ ꓖꓳ ꓡꓱ ꓥ ꓟꓲ ꓫꓱꓸ ꓤ ꓟ ꓠꓲꓹ ꓟ ꓪꓳꓽ ꓟ ꓪꓳꓽ ꓝꓳ ꓠꓬꓲ ꓮꓽ ꓢꓳ ꓞꓳ ꓠ ꓖꓳ ꓟ ꓡꓯ ꓫꓬꓹ ꓖꓶˍ ꓕꓯ ꓢꓲ ꓒꓽ ꓬꓰ-ꓢꓴ ꓡꓰ ꓮ ꓡꓲ ꓐꓯ ꓠꓴ ꓥ ꓟꓲ ꓖꓳ ꓟ ꓙꓰ ꓢꓲ ꓠꓬꓲ ꓖꓳ ꓟ ꓡꓰ ꓐꓰ ꓬꓰ ꓕꓲ ꓟ ꓖꓶ꓿ ꓠꓬꓲ ꓟꓲ ꓣꓳ ꓖꓽ ꓡꓯꓼ ꓖꓽ ꓝꓲ ꓪ ꓬꓲꓻ ꓙ ꓒꓲꓸˍ ꓟ ꓬꓲꓻ ꓙ ꓪˍ ꓟ ꓡ ꓞꓳ ꓮꓽ ꓟꓬꓹ ꓕꓱ ꓡꓱ ꓙꓳˍ ꓟ ꓥ꓿ ꓕꓲ ꓗꓹ ꓧꓪ ꓠꓬ ꓣꓳ ꓠꓬ ꓪꓽ ꓘꓴ ꓦꓲ ꓪ ꓔꓲ ꓒꓴ ꓗꓷ ꓥꓳ꓿ ꓟꓸ ꓒ ꓟꓸ ꓟ ꓡꓯ ꓧꓶ ꓖꓶˍ ꓥꓳ꓿ ꓖꓳ ꓡꓱ ꓥ ꓟꓲ ꓣꓳ ꓪꓴ-ꓢ ꓡꓰ ꓣꓳ ꓔꓯ ꓖꓶ ꓔ ꓟ ꓶꓼ ꓤ ꓫꓱꓸ ꓤ ꓖꓳ ꓟ ꓪ ꓝꓳ ꓠꓬꓲ ꓖꓽ ꓡꓯꓼ ꓖꓽ ꓜꓲ ꓪ ꓢꓸ ꓢꓴ ꓟꓶꓼ ꓢꓴ ꓡꓯ ꓣꓳ ꓟꓽ ꓟꓳꓻ ꓟ ꓫꓱꓸ ꓫꓱꓸ ꓠꓬꓲ ꓟꓽ ꓟꓬꓱ ꓟ ꓫꓱꓸ ꓫꓱꓸ ꓕꓲ ꓗꓷ ꓡꓰˍ ꓟ ꓥ ꓟꓲ ꓮꓽ ꓟꓬꓹ ꓧꓪ ꓙꓳ ꓠꓬꓲˍ ꓟ ꓥ ꓡꓳ꓿ ꓖꓳ ꓐꓳ ꓓꓴ ꓢꓲ ꓒꓽ ꓬꓰ-ꓢꓴ ꓡꓰ ꓣꓳ ꓔꓯ ꓔꓯ ꓥꓳ ꓪ ꓐꓰ ꓟꓸ ꓔ ꓟ ꓕꓲ ꓘꓶꓽ ꓙꓳˍ ꓣꓳ ꓓꓰˍ ꓟ ꓕꓲ ꓣꓳ ꓔꓯ ꓬꓰ ꓙ ꓟ ꓠꓬ ꓮ ꓡꓲ ꓐꓯ ꓥꓪ ꓔꓯ ꓬꓰ ꓙ ꓟ ꓥ ꓡꓳ ꓕꓲ ꓐꓯ ꓫꓵ꓿ ꓮ ꓡꓲ ꓠꓬ ꓮ ꓡꓲ ꓐꓯ ꓐꓯ ꓡꓰ ꓠꓬ ꓥꓪ ꓐꓱ ꓓꓴꓽ ꓪ ꓔꓯ ꓕꓯ ꓠꓴ ꓡ ꓠꓬꓲ ꓪꓳ ꓣꓳ ꓕꓱ꓿ ꓢꓲ ꓒꓽ ꓬꓰ-ꓢꓴ ꓠꓬ ꓐꓱ ꓓꓴꓽ ꓪ ꓟꓽ ꓔꓯ ꓡꓯ꓿ ꓖꓯ ꓟꓲ ꓮꓽ ꓟ ꓔꓯ ꓐꓯ ꓠꓬ ꓮꓽ ꓘꓶꓸ ꓬꓰ ꓢ ꓢꓴ ꓖꓳ ꓕꓲ ꓧꓳꓽ ꓟ ꓔꓯ ꓫꓵ꓿ ꓥꓪ ꓠ ꓡ ꓕꓯ ꓠꓴ ꓥꓪ ꓡꓯꓸ ꓡꓳꓸ ꓠꓬꓲ ꓡꓳ꓿ ꓥꓪ ꓐꓱ ꓛꓱꓽ ꓙꓬ ꓡꓯꓽ ꓟ ꓥꓪ ꓠꓴ ꓥꓪ ꓔꓯ ꓖꓶ ꓖꓪꓽ ꓡꓳ ꓕꓲ ꓐꓯ ꓡꓯ꓿ ꓟꓽ ꓥ꓿ ꓖꓳ ꓢꓲ ꓒꓽ ꓬꓰ-ꓢꓴ ꓡꓰ ꓐꓯ ꓟ ꓠꓬ ꓠꓴ ꓖꓳ ꓕꓲ ꓧꓳꓽ ꓟ ꓡꓯꓸ ꓬꓰ ꓙ ꓟ ꓠꓬ ꓥꓪ ꓡꓯꓸ ꓬꓰ ꓙ ꓟ ꓥ ꓡꓳ ꓕꓲ ꓟ ꓥ ꓡꓳ꓿ ꓖꓳ ꓠꓬꓲ ꓠꓬꓲ ꓟꓲ ꓢꓯꓼ ꓖꓶ ꓠꓲꓹ ꓫꓵˍ ꓟ ꓠꓬ ꓮꓸ ꓫꓵ ꓥ ꓐꓯ ꓠꓬ ꓪꓴ-ꓢ ꓬꓲ ꓕꓱ ꓪꓽ ꓓꓽ ꓟ ꓠꓬꓲꓽ ꓟ ꓘꓴ ꓠꓯꓸ ꓪ ꓪꓴ-ꓢ ꓔꓯ ꓠꓲꓹ ꓠꓵ ꓡ ꓞꓳ ꓔꓯ ꓠꓲꓹ ꓠꓵ꓿ ꓖꓳ ꓠꓬꓲ ꓟꓲ ꓪꓴ-ꓢ ꓬꓲ ꓠꓲꓹ ꓡꓶꓽ ꓔꓯ ꓥꓳ ꓣꓳ ꓡꓯꓼ ꓫꓵ ꓧꓪ ꓠꓬꓲ ꓟꓲ ꓠꓬꓲ ꓥꓳ ꓐꓯ ꓕꓯ ꓠꓬ ꓣꓳ ꓒ ꓕꓲ ꓪ ꓔꓬ ꓟ ꓞꓳ ꓒꓯꓹ ꓞꓳ ꓡꓯ ꓠꓲꓹ ꓠꓵ ꓗꓴꓸ ꓠꓹ ꓟ ꓐꓱ ꓶ ꓮꓽ ꓣꓳ ꓔꓯ ꓕꓱ ꓡꓰ ꓟꓸ ꓔ ꓟ ꓥ ꓡꓳ꓿ ꓖꓳ ꓟ ꓡꓯ ꓣꓳ ꓧꓪ ꓞꓲ ꓓꓴ ꓙꓳ ꓟ ꓥ ꓡꓳ꓿ ꓡꓳ ꓬꓰ ꓟ ꓟꓲ ꓟꓲ ꓞꓲ ꓕꓲ ꓞꓲ ꓵ ꓡ ꓥ꓿ ꓢ ꓚ ꓡꓲ ꓬꓲ ꓕꓳ ꓫꓵꓽ ꓕꓱ ꓗꓴ ꓝꓲ ꓪ꓿ ꓢ ꓚ ꓡꓲ ꓬꓲ ꓕꓳ ꓶ ꓫꓵꓽ ꓕꓱ ꓗꓴ ꓝꓲ ꓪ꓿ ꓗꓷ ꓟꓳꓻ ꓡꓰ ꓠꓬ ꓕꓲ ꓡꓰ ꓪꓰ ꓡ ꓥ꓿ ꓢ ꓚ ꓡꓲ ꓬꓲ ꓕꓳ ꓫꓵꓽ ꓕꓱ ꓗꓴ ꓝꓲ ꓪ꓿ ꓟꓯꓼ ꓜꓴ ꓐꓴ ꓬꓲ ꓧꓳꓽ ꓧꓪ ꓡꓰ ꓕꓱ ꓡꓱ ꓐꓯˍ ꓡꓳ꓿ ꓔꓱꓹ ꓜꓳꓽˍ ꓟ ꓐꓯ ꓟꓴ ꓘꓶꓽ ꓖꓶ ꓢꓲ ꓕꓲ ꓣꓳ ꓞꓳ ꓕꓲ ꓣꓳ ꓠꓲꓹ ꓜꓽ ꓟꓬ ꓗꓪ ꓟ ꓐꓰ ꓫꓱꓸ ꓤ ꓠꓲꓹ ꓟꓳꓸ ꓖꓶ ꓡꓯꓽ ꓘꓳ ꓕꓲ ꓣꓳ ꓡꓯꓸ ꓔꓲ ꓢꓲꓽ ꓢꓲꓽ ꓡꓰ ꓟꓸ ꓔ ꓥ꓿ ꓡꓲ ꓢꓴ ꓥꓪ ꓗꓷ ꓕꓲ ꓢꓲꓽ ꓐꓷ꓿ ꓮ ꓡꓲ ꓐꓯˍ ꓐꓯ ꓠꓬ ꓕꓲ ꓣꓳ ꓞꓳ ꓕꓲ ꓣꓳ ꓠꓲꓹ ꓜꓽ ꓟꓬ ꓗꓪ ꓟ ꓐꓰ ꓫꓱꓸ ꓤ ꓠꓲꓹ ꓟꓳꓸ ꓖꓶ ꓡꓯꓽ ꓘꓳ꓿ ꓠꓬꓲ ꓟꓲ ꓠꓴ ꓡꓰ ꓟꓳꓸ ꓖꓶ ꓥꓳ ꓟ ꓥ꓿ ꓠꓴ ꓡꓰ ꓟꓳꓸ ꓖꓶ꓿ ꓮꓽ ꓢꓳ ꓥꓪ ꓐꓯ ꓟ ꓫꓱ ꓥꓳ ꓥ꓿ ꓪꓴ-ꓢ ꓠꓴ ꓔꓯ ꓶꓼ ꓥꓳꓽ ꓙꓱꓽ ꓖꓶ ꓝꓲ ꓐꓯˍ ꓟ ꓕꓱ ꓟ ꓠꓬ ꓮꓽ ꓣꓳ ꓮꓽ ꓝꓲ ꓞꓲꓼ ꓠꓲꓹ ꓟ ꓪ ꓝꓴꓸ ꓐꓯ ꓕꓯ ꓟꓽ ꓥ ꓠꓬ ꓟꓷꓽ ꓠꓷꓹ ꓗꓴ ꓜꓲꓼ ꓞꓼ ꓐꓯ ꓕꓯ ꓥꓪ ꓠꓴ ꓔꓯ ꓢꓲꓽ ꓙꓬ ꓡꓳ ꓐꓯˍ ꓟ ꓕꓱ ꓟ ꓠꓬ ꓥꓪ ꓠꓴ ꓔꓯ ꓟꓳꓻ ꓡꓱꓸ ꓫꓵˍ ꓡꓳ ꓐꓯˍ ꓟ ꓕꓯ ꓧꓪ ꓧꓪ ꓕꓳ ꓡꓱ ꓢ ꓕꓳ ꓐꓯ ꓕꓱ ꓟ ꓣꓳ ꓗꓷ ꓑ ꓙꓽ ꓠꓬꓲˍ ꓥ꓿ ꓕꓲ ꓗꓹ ꓕꓲ ꓣꓳ ꓥꓪ ꓡꓯꓸ ꓘꓶ ꓕꓲ ꓙꓳˍ ꓬꓰ ꓕꓳ ꓡꓱ ꓢ ꓕꓳ ꓕꓲ ꓟꓸ ꓒ ꓥꓪ ꓠꓯꓸ ꓗꓷ ꓢꓲꓽ ꓙꓬ ꓔꓯ ꓫꓵꓽ ꓥ ꓡꓯ꓿ ꓬꓲ ꓔꓯ ꓗꓪ ꓕꓲ ꓕꓲ ꓡ ꓟꓸ ꓒ ꓠꓴ ꓕꓽ ꓕꓲ ꓔꓶꓸ ꓔꓬ ꓥ ꓐꓯ ꓙꓲꓳ ꓮ ꓕꓯ ꓟꓽ ꓬꓲ ꓡꓳ ꓗꓪ ꓕꓲ ꓠꓬꓲ ꓶꓼ ꓡꓳ ꓟ ꓟꓽ ꓬꓲ ꓡꓳ꓿ ꓮꓽ ꓢꓴ ꓡꓯ ꓕꓳ ꓡꓱ ꓢ ꓕꓳ ꓡꓯ ꓠꓬ ꓡꓰ ꓐꓯ ꓮꓽ ꓗꓷ ꓢꓲꓽ ꓙꓬ ꓮ ꓕꓯ ꓠꓬ ꓬꓲ ꓡꓳ ꓙꓳ ꓐꓯ ꓔꓯ ꓕꓲ ꓟꓷꓽ ꓠꓷꓹ ꓪ ꓙꓳ ꓐꓯ ꓔꓯ ꓠꓲꓹ ꓟ ꓪ ꓟꓽ ꓓꓯꓹ ꓓꓯꓹ ꓐꓯ ꓔꓯ ꓖꓳ ꓠꓬꓲ ꓢꓲꓽ ꓫꓬ ꓕꓳ ꓪ ꓢꓴ ꓮꓽ ꓣꓳ ꓡꓯ ꓟꓸ ꓶ ꓔ ꓟ ꓠꓬ ꓡꓰ ꓐꓯ ꓟ ꓠꓬ ꓢꓰꓼ ꓑ ꓗꓳ ꓬꓰ ꓟꓷꓽ ꓠꓷꓹ ꓡꓰ ꓕꓽ ꓠꓲꓹ ꓠꓵ ꓣꓳ ꓠꓬꓲ ꓟꓲ ꓠꓴ ꓕꓲ ꓖꓳ ꓓꓱ ꓥ ꓗꓪ ꓖꓳ ꓓꓱ ꓕꓲ ꓟ ꓪꓴ ꓚꓳ ꓮ ꓡꓲ ꓐꓯ ꓕꓲ ꓣꓳ ꓟꓷꓽ ꓠꓷꓹ ꓚꓳ ꓠꓲꓹ ꓠꓵ ꓟ ꓕꓲ ꓡꓰ ꓠꓬ ꓬꓲ ꓘꓴ ꓠꓯꓸ ꓪ ꓠꓲꓹ ꓟ ꓪꓴ ꓚꓳ ꓥ ꓟꓲ ꓠꓲꓹ ꓠꓵ ꓠꓹ ꓟ ꓐꓱ ꓪꓴ-ꓢ ꓠꓲꓹ ꓡꓶꓽ ꓙꓳ ꓐꓷ꓿ ꓮ ꓕꓯ ꓮ ꓟꓶ ꓕꓱ ꓕꓳ ꓢ ꓛꓬ ꓡꓰ ꓕꓳ ꓐꓯ ꓟ ꓠꓬ ꓪ ꓜꓲ ꓔꓲ ꓢꓲ ꓟ ꓠꓬ ꓕꓲ ꓣꓳ ꓞꓳ ꓕꓲ ꓣꓳ ꓠꓲꓹ ꓜꓽ ꓟꓬ ꓗꓪ ꓟ ꓠꓲꓹ ꓜꓽ ꓟꓬ ꓗꓪ ꓟ ꓠꓬ ꓬꓲ ꓪꓽ ꓢ ꓙꓵ ꓔꓬ ꓡꓳ꓿ ꓬꓲ ꓪꓽ ꓡꓯ ꓥꓪ ꓬꓲꓼ ꓙ ꓒꓲꓸ ꓡꓳ꓿ ꓬꓲ ꓪꓽ ꓡꓯ ꓥꓪ ꓬꓲꓼ ꓙ ꓪ ꓐꓯ ꓦꓲ ꓠꓬꓲ ꓠꓲꓹ ꓜꓽ ꓟꓬ ꓗꓪ ꓟ ꓠꓲꓹ ꓟ ꓠꓬꓲ ꓟꓲ ꓣꓳ ꓠꓬ ꓙꓲ-ꓢꓴ ꓠꓯꓸ ꓪ ꓠꓬ ꓕꓲ ꓦꓲ ꓘꓴꓽ ꓟ ꓡ ꓞꓳ ꓥꓳ ꓠꓯ ꓠꓴ ꓥꓪ ꓒ ꓠꓴ ꓖꓴ ꓒ ꓠꓴ ꓐꓬ ꓒ ꓠꓴ ꓢꓲ ꓒ ꓮ ꓡꓲ ꓐꓯ ꓔꓯ ꓥ ꓟꓲ ꓬꓰ-ꓢꓴ ꓡꓯ ꓙꓲ-ꓢꓴ ꓥ ꓕ ꓑꓳꓸ ꓠꓬ ꓦ ꓕꓲ ꓒꓳꓹ ꓗꓪ ꓬꓲꓼ ꓤ ꓠꓬꓲ ꓤ ꓡꓰ ꓥꓳ꓿ ꓡꓲ ꓢꓴ ꓡꓰ ꓟ ꓥ ꓮꓽ ꓣꓳ ꓡꓲ ꓢꓴ ꓡꓰ ꓟ ꓥ ꓮꓸ ꓫꓵ ꓞꓳ ꓫꓵ ꓥ ꓟꓲ ꓬꓰ-ꓢꓴ ꓡꓯ ꓘꓳ ꓣꓴ ꓢꓴ ꓥ ꓕ ꓑꓳꓸ ꓠꓬ ꓮꓽ ꓣꓳ ꓬꓲꓼ ꓤ ꓠꓬꓲ ꓤ ꓥ ꓡꓳ꓿ ꓥꓪ ꓠꓬ ꓕꓳ ꓮ ꓡꓲ ꓐꓯ ꓐꓯ ꓠꓬ ꓠꓲꓹ ꓜꓽ ꓟꓬ ꓗꓪ ꓟ ꓐꓰ ꓫꓱꓸ ꓤ ꓠꓲꓹ ꓟꓳꓸ ꓖꓶ ꓡꓯ ꓘꓳ꓿ ꓠꓬꓲ ꓟꓲ ꓠꓴ ꓦꓲ ꓘꓳ ꓪ ꓫꓱꓸ ꓤ ꓠꓲꓹ ꓠꓴ ꓡꓰ ꓟꓳꓸ ꓖꓶ ꓡꓯ ꓘꓳ ꓥꓪ ꓟ ꓥ ꓠꓴ ꓡꓰ ꓟꓳꓸ ꓖꓶ ꓔꓯ ꓕꓲ ꓗꓹ ꓕꓲ ꓧꓪ ꓠꓬ ꓟꓳꓸ ꓖꓶ ꓟ ꓠꓬ ꓙꓳ ꓥꓳ ꓥ꓿ ꓖꓳ ꓡꓱ ꓥ ꓟꓲ ꓣꓳ ꓟꓳꓸ ꓖꓶ ꓟ ꓫꓱꓸ ꓤ ꓠꓲꓹ ꓖꓳ ꓟ ꓠꓬ ꓥꓪ ꓬꓲ ꓡꓯꓸ ꓕꓲ ꓟꓬ ꓬꓲ ꓙ ꓟ ꓬꓲ ꓥꓪ ꓡꓯꓸ ꓕꓲ ꓟꓬ ꓚꓱꓹ ꓡ ꓐꓷ ꓥ꓾ ꓥꓪ ꓬꓲ ꓡꓯꓸ ꓕꓲ ꓬꓲ ꓙ ꓟ ꓬꓲ ꓥꓪ ꓡꓯꓸ ꓕꓲ ꓡꓰ ꓧꓹ ꓟ ꓟꓽ ꓚꓱꓹ ꓡ ꓐꓷ ꓐꓯ ꓣꓳ ꓠꓲꓹ ꓟ ꓙꓬ ꓡꓯꓸ ꓫꓬ ꓟꓬ ꓙꓳ ꓟ ꓥ꓿ ꓢꓲꓽ ꓫꓬ ꓕꓳ ꓐꓯ ꓟ ꓠꓬ ꓙꓲˍ ꓟ ꓟꓬꓱꓽ ꓬꓰˍ ꓟ ꓥꓪ ꓠꓲꓹ ꓟ ꓕꓽ ꓙꓬ ꓐꓯ ꓟ ꓟꓸ ꓟꓲ ꓝꓲ ꓗꓷ ꓙꓳ ꓕꓯ ꓕꓲ ꓗꓹ ꓕꓲ ꓧꓪ ꓠꓲꓹ ꓟ ꓙꓬ ꓓꓴ ꓠꓬ ꓙꓳ ꓥꓳ ꓠꓯ ꓮꓽ ꓣꓳ ꓠꓬ ꓧꓹ ꓟ ꓕꓲ ꓬꓰ ꓥ ꓟꓲ ꓖꓪ ꓚꓳ ꓔꓳ ꓑꓬ ꓥꓳ ꓖꓳ ꓟ ꓥ ꓣꓳ ꓡꓯ ꓒꓳꓹ ꓡ ꓟ ꓖꓳ ꓟ ꓠꓬ ꓟꓽ ꓙꓲ ꓟ ꓕꓲ ꓒꓳꓹ ꓪ ꓡꓰ ꓒꓳꓹ ꓪ ꓡ꓿ ꓖꓳ ꓠꓬ ꓠꓴ ꓬꓲꓼ ꓙ ꓠꓲꓹ ꓟꓲ ꓫꓵ ꓕꓲ ꓗꓷ ꓡꓰ ꓖꓳ ꓠꓬ ꓠꓬꓲ ꓟꓲ ꓫꓬꓼ ꓖꓶ ꓠꓲꓹ ꓫꓵˍ ꓟ ꓮꓸ ꓫꓵ ꓥ ꓐꓯ ꓠꓬ ꓢ-ꓟ-ꓡꓲ ꓡ ꓞꓳ ꓕꓲ ꓕꓲ ꓣꓳ ꓟ ꓠꓬ ꓫꓱꓸ ꓤ ꓟ ꓠꓲꓹ ꓟ ꓪ ꓚꓳ ꓠꓬꓲ ꓖꓪ ꓞꓳ ꓠ ꓡꓯ ꓫꓬꓹ ꓖꓶˍ ꓟ ꓚꓬꓴ ꓙ ꓟ ꓟꓬꓱꓽ ꓐꓬꓱꓼ ꓘꓶꓽ ꓬꓲ ꓬꓰ ꓐ ꓡ ꓡꓳ꓿ ꓠꓬꓲꓸ ꓟꓲ ꓠꓴ ꓥꓪ ꓣꓳ ꓮꓽ ꓙꓵ ꓢꓴ ꓥ ꓟꓲ ꓣꓳ ꓒ ꓕꓲ ꓪ ꓮꓽ ꓘꓶꓸ ꓐꓰ ꓬꓲꓻ ꓙ ꓞꓹ ꓟ ꓮꓽ ꓟꓬꓹ ꓙꓳˍ ꓡꓳ꓿ ꓖꓳ ꓟ ꓡꓯ ꓠꓬꓲꓸ ꓟꓲ ꓠꓴ ꓠꓬ ꓥꓪ ꓠꓬ ꓪꓴ-ꓢ ꓤ ꓠꓱ ꓥ ꓡꓳ ꓐꓯˍ ꓟ ꓪꓽ ꓘꓴ ꓦꓲ ꓪ ꓡꓰ ꓠꓴ ꓐꓯ ꓔꓯ ꓟ ꓟꓽ ꓥ ꓥ ꓐꓰ ꓠꓲꓹ ꓫꓵ ꓟ ꓪ ꓐꓯ ꓐ ꓡ ꓠꓹ ꓟ ꓐꓱ ꓶ ꓮꓽ ꓘꓶꓸ ꓬꓰ ꓚꓬ ꓡꓳ꓿ ꓣꓳ ꓞꓳ ꓤ ꓔꓯ ꓧꓶꓸ ꓕꓯ ꓠꓲꓹ ꓠꓵ ꓦꓲ ꓠꓬꓲ ꓪꓴ-ꓢ ꓔꓯ ꓖꓳ ꓪ ꓔꓲ ꓓꓴ ꓔꓲ ꓠꓹ ꓟ ꓐꓱ ꓶ ꓮꓽ ꓢꓳ ꓡꓯ ꓟ ꓕꓲ ꓕꓳ ꓥꓪ ꓕꓱ ꓪ ꓠꓬ ꓣꓳ ꓡꓯ ꓕꓱ ꓡꓱ ꓟꓸ ꓖꓶ ꓔꓬ ꓟ ꓥ ꓡꓳ꓿ ꓥꓪ ꓠꓬꓲ ꓠꓬꓲ ꓟꓲ ꓠꓴ ꓪꓴ-ꓢ ꓟꓲꓽ ꓙꓬ ꓡ ꓕꓯ ꓠꓴ ꓧꓪꓸ ꓞꓲꓽ ꓓꓴ ꓙꓳˍ꓾ ꓠꓴ ꓘꓶꓽ ꓫꓵꓽ ꓙꓽ ꓠꓹ ꓟ ꓐꓱ ꓶ ꓡ ꓕꓯ ꓠꓴ ꓧꓪꓸ ꓞꓲꓽ ꓓꓴ ꓙꓳˍ꓿ ꓥꓪ ꓞꓳ ꓒꓯꓹ ꓖꓳ ꓟ ꓡꓯ ꓥꓪ ꓖꓽ ꓶ ꓪ ꓟꓽ ꓖꓽ ꓶ ꓥꓪ ꓟꓽ ꓥ꓿ ꓥꓪ ꓞꓳ ꓒꓯꓹ ꓖꓳ ꓟ ꓡꓯ ꓥꓪ ꓠꓲꓹ ꓟ ꓗꓷ ꓔ ꓟꓽ ꓗꓷ ꓔ꓿ ꓕꓲ ꓗꓹ ꓕꓲ ꓧꓪꓹ ꓣꓳ ꓪꓽ ꓘꓴ ꓡ ꓗꓪ ꓠꓲꓹ ꓟ ꓠꓬ ꓟꓽ ꓗꓷ ꓔ ꓣꓳ ꓐꓯ ꓕꓳ ꓑꓶ ꓪ ꓐꓳ ꓝꓲ ꓡ ꓫꓵꓽ ꓕꓲ ꓫꓵꓽ ꓙꓳ ꓥ꓿ ꓮ ꓠꓬꓲ ꓕꓯ ꓬꓲ ꓥꓪ ꓡꓯ ꓕꓲ ꓐꓯ ꓠꓬ ꓖꓳ ꓟꓬ ꓠꓬꓲ ꓖꓳ ꓟꓬ ꓙꓵꓹ ꓪ ꓬꓲ ꓥꓪ ꓡꓯ ꓕꓲ ꓕꓲ ꓘꓶꓽ ꓐꓯ ꓠꓬ ꓟ ꓐꓳ ꓝꓲ ꓔꓯ ꓢꓴ ꓡꓰ ꓙꓳ ꓬꓲ ꓕꓲ ꓥꓪ ꓠꓬꓲ ꓟꓲ ꓣꓳ ꓐꓳ ꓝꓲ ꓟꓽ ꓛꓵ꓾ ꓐꓳ ꓝꓲ ꓟꓽ ꓛꓵ꓿ ꓮꓸ ꓫꓵ ꓑꓳꓸ ꓓꓴ ꓐꓯ ꓠꓬ ꓢꓲ ꓒꓽ ꓬꓰ-ꓢꓴ ꓡꓰ ꓣꓳ ꓔꓯ ꓖꓼ ꓶ ꓖꓶ ꓟ ꓠꓬ ꓣꓳ ꓝꓴꓲ ꓠꓬ ꓮꓽ ꓘꓶꓸ ꓪꓴꓽ ꓟ ꓥꓳ ꓠꓯ꓿ ꓖꓳ ꓡꓱ ꓠꓬꓲ ꓣꓳ ꓘꓶꓽ ꓫꓵꓽ ꓜꓽ ꓠꓹ ꓟ ꓐꓱ ꓶ ꓡ ꓕꓯ ꓪꓽ ꓘꓴ ꓦꓲ ꓪ ꓡ ꓕꓯ ꓢꓲ ꓒꓽ ꓥꓪ ꓔꓯ ꓖꓼ ꓶ ꓖꓶ ꓟ ꓡꓰ ꓐꓰ ꓥꓪ ꓥ ꓟꓲ ꓥꓪ ꓚꓳ ꓒꓯꓹ ꓡꓯ ꓖꓼ ꓶ ꓚꓳ꓿ ꓢꓲ ꓒꓽ ꓡꓰ ꓟꓸ ꓔ ꓟ ꓪꓽ ꓘꓴ ꓘꓶꓽ ꓪ ꓥ ꓟꓲ ꓣꓳ ꓔꓯ ꓕꓱ ꓡꓱ ꓟꓸ ꓖꓶ ꓔ ꓥ꓿ ꓖꓳ ꓠꓬꓲ ꓠꓬꓲ ꓟꓲ ꓣꓳ ꓮꓽ ꓙꓵ ꓢꓴ ꓠꓬ ꓣꓳ ꓒ ꓕꓲ ꓪ ꓔꓬ ꓟ ꓡ ꓞꓳ ꓐꓴ ꓔꓯ ꓠꓲꓹ ꓠꓵ ꓐ ꓡ ꓟ ꓮꓽ ꓢꓳ ꓢ-ꓟ-ꓡꓲ ꓡ ꓞꓳ ꓕꓲ ꓣꓳ ꓡꓰ ꓐꓰ ꓢꓯꓸ ꓔꓯ ꓓꓴ ꓬꓰ ꓡꓯ ꓐꓰ ꓥ ꓪꓴ-ꓢ ꓐꓯ ꓘꓶ ꓕꓲ ꓟꓬ ꓛꓲ ꓢꓯꓼ ꓖꓶ ꓠꓲꓹ ꓫꓵ ꓟ ꓥꓳ꓿ ꓑ ꓙꓽ ꓢꓴ ꓮꓽ ꓙꓵ ꓢꓴ ꓔꓯ ꓪꓴ-ꓢ ꓢꓲ ꓡꓲ ꓟ ꓣꓳ ꓚꓬ ꓘꓳ ꓣꓴ ꓟꓶ ꓝꓲ꓿